ꓢ ꓟꓬꓱ ꓕꓲ ꓟꓬꓱ ꓥ꓿ ꓪꓴ-ꓢ ꓟꓬꓱ ꓢ ꓟꓬꓱ ꓕꓲ ꓟꓬꓱ ꓟ ꓮ-ꓓꓳ-ꓠꓯ ꓕꓱ ꓡꓱ ꓐꓯˍ ꓥ꓿ ꓘꓶꓽ ꓫꓵꓽ ꓡꓵ ꓗꓪ ꓙꓳˍ ꓟ ꓢ ꓟꓬꓱ ꓕꓲ ꓟꓬꓱ ꓮ-ꓓꓳ-ꓠꓯ ꓕꓱ ꓐꓱ ꓫꓵꓽ꓿ ꓮ-ꓓꓳ-ꓠꓯ ꓐꓯˍ ꓟ ꓕꓱ ꓕꓲ ꓘꓶꓽ ꓣꓳ ꓥꓳꓽ ꓗꓪ ꓠꓲ ꓢꓲ ꓒꓽ ꓕꓱ ꓡꓱ ꓡꓶꓸ ꓔ ꓥ꓿ ꓮ-ꓓꓳ-ꓠꓯ ꓢꓲ ꓒꓽ ꓪ ꓐꓴ ꓓꓴ ꓬ-ꓪꓷ ꓔꓯ ꓵˍ ꓟꓲ ꓮ-ꓓꓳ-ꓠꓯ ꓵ ꓕꓯ ꓢꓲ ꓒꓽ ꓕꓱ ꓡꓱ ꓵ ꓫꓵꓽ ꓥ ꓥ꓿ ꓬꓳ-ꓦ 20 ꓕꓱ 28 ꓝꓲꓸ ꓗꓪ ꓥ ꓢꓲ ꓒꓽ ꓕꓱ ꓡꓱ ꓡꓶꓸ ꓗꓷ ꓔ ꓥ ꓥ꓿ 455 ꓕꓱ ꓡꓱ ꓙꓳˍ ꓥ ꓥ꓿ ꓕꓱ ꓕꓲ ꓘꓶꓽ 455 ꓙꓳˍ ꓥ꓿ ꓮ ꓕꓯ ꓮ-ꓓꓳ-ꓠꓯ ꓐꓯˍ ꓟ ꓕꓱ ꓕꓲ ꓘꓶꓽ ꓠꓬꓲ ꓮ-ꓓꓳ ꓐꓯˍ ꓟ ꓗꓪ ꓚꓳ ꓡ ꓥ꓿ ꓮ-ꓓꓳ ꓐꓯˍ ꓟ ꓕꓱ ꓕꓲ ꓘꓶꓽ ꓗꓪ ꓚꓳ ꓡ꓿ ꓮ ꓕꓯ ꓮ-ꓓꓳ ꓐꓯˍ ꓟ ꓠꓬ ꓙꓲꓽ ꓢꓴ꓾ ꓟꓴꓽ ꓖꓪ ꓕꓳ ꓶ 12 ꓕꓱ 4 ꓝꓲꓸ ꓗꓪ ꓠꓬ ꓙꓲꓽ ꓢꓴ ꓕꓱ ꓡꓱ ꓡꓶꓸ ꓗꓷ ꓔ ꓥ ꓥ꓿ ꓙꓲꓽ ꓢꓴ ꓕꓱ ꓡꓱ ꓐꓯˍ ꓫꓵꓽ ꓥ꓿ ꓮ ꓕꓯ ꓕꓱ ꓕꓲ ꓘꓶꓽ ꓮ-ꓓꓳ ꓐꓯˍ ꓟ ꓕꓱ ꓕꓲ ꓘꓶꓽ ꓣꓱꓽˍ ꓟ ꓥꓪꓽ ꓫꓵꓽ ꓕꓱ ꓡꓱ ꓙꓳˍ ꓥ ꓥ꓿ ꓮ-ꓓꓳ ꓐꓯˍ ꓟ ꓬꓲ ꓪꓴꓸ ꓕꓲ ꓫꓵꓽ ꓗꓪ ꓣꓱꓽˍ ꓟ ꓠꓬ ꓚꓳ ꓑꓸ ꓔꓯ ꓙꓲꓽ ꓢꓴ꓾ ꓚꓳ ꓠꓯꓹ ꓐꓯˍ ꓟ ꓫꓱ ꓫꓱ ꓥ ꓕꓯ ꓥꓪ ꓚꓳ ꓠꓯꓹ꓾ ꓚꓳ ꓑꓸ ꓢꓲ ꓒꓽ꓾ ꓪꓽ ꓜꓽ ꓢꓲ ꓒꓽ꓿ ꓬꓲ ꓚꓰ ꓪꓴꓸ ꓕꓳ ꓶ 24 ꓕꓱ 9 ꓝꓲ ꓥ꓿ ꓪꓽ ꓜꓽ ꓔꓯ ꓙꓲꓽ ꓢꓴ꓾ ꓚꓳ ꓑꓸ ꓔꓯ ꓙꓲꓽ ꓢꓴ ꓕꓱ ꓡꓱ ꓐꓯˍ ꓫꓵꓽ ꓥ꓿ ꓠꓬꓲꓽ ꓘꓶꓽ ꓕꓲ ꓘꓶꓽ ꓟ ꓠꓬ ꓦꓲ ꓢꓲ ꓟ ꓔꓯ ꓙꓲꓽ ꓢꓴ꓾ ꓦꓲ ꓢꓲ ꓟ ꓔꓯ ꓙꓲꓽ ꓢꓴ ꓕꓱ ꓐꓯ ꓕꓯ ꓥ ꓠꓬ ꓦꓲ ꓢꓲ ꓟ ꓠꓲ ꓥꓪ ꓢꓲ ꓒꓽ ꓕꓱ ꓮ-ꓐ-ꓡ-ꓦ ꓔꓯ ꓕꓱ ꓐꓯˍ ꓟ ꓥ꓿ ꓖꓳ ꓕꓲ ꓠꓬ ꓕꓲ ꓐꓯ ꓢꓲ ꓒꓽ꓾ ꓥꓪ ꓢꓲ ꓒꓽ ꓕꓱ ꓐꓯ ꓫꓵꓽ꓿ ꓮ ꓕꓯ ꓐꓯ ꓠꓯꓼ ꓫꓬ ꓥꓪ ꓔꓯ ꓙꓲꓽ ꓢꓴ꓾ ꓦꓲ ꓔꓯ ꓙꓲꓽ ꓢꓴ ꓐꓯˍ ꓟ ꓠꓬ ꓥ ꓦꓲ ꓢꓲ ꓟ ꓔꓯ ꓙꓲꓽ ꓢꓴ ꓕꓱ ꓡꓱ ꓐꓯˍ ꓟ ꓡꓰ ꓐꓰ ꓐꓯ ꓜꓯꓼ ꓫꓵꓽ ꓥ꓿ ꓬꓲ ꓟꓸ ꓟꓲ ꓟ ꓦꓲ ꓢꓲ ꓟ ꓡꓰ ꓥꓪ ꓢꓲ ꓒꓽ ꓕꓱ ꓡꓱ ꓙꓲꓽ ꓫꓵꓽ ꓥ꓾ ꓕꓱ ꓡꓱ ꓘꓴꓻ ꓫꓵꓽ ꓥ꓿ ꓬꓲ ꓚꓰ ꓪꓴꓸ 18 ꓕꓱ 12 ꓝꓲ ꓗꓪ ꓥ꓿ ꓬꓲ ꓚꓰ ꓪꓴꓸ 18 ꓕꓱ 12 ꓝꓲ ꓗꓪ ꓣꓱꓽ ꓔ ꓥ꓿ ꓢ ꓘꓶꓽ ꓕꓲ ꓘꓶꓽ ꓠꓬ ꓑ ꓫꓬꓼ ꓔꓯ ꓙꓲꓽ ꓢꓴ꓾ ꓑ ꓫꓬꓼ ꓐꓯ ꓕꓯ ꓡ ꓞꓳ ꓔꓯ ꓙꓲꓽ ꓢꓴ ꓥ꓾ ꓑ ꓫꓬꓼ ꓔꓯ ꓙꓲꓽ ꓢꓴ꓿ ꓢꓲꓽ ꓒ ꓫꓱ ꓫꓱ ꓟ ꓔꓯ ꓐꓯˍ ꓥꓳ꓾ ꓪ ꓔꓲ ꓫꓱ ꓫꓱ ꓟ ꓔꓯ ꓐꓯˍ ꓥꓳ꓿ ꓟꓬꓽ ꓠꓬꓲ ꓠꓬ ꓢꓲꓽ ꓒ ꓔꓯ ꓐꓯ ꓙꓽˍ ꓥ꓿ ꓕꓲ ꓪ ꓔꓲ 22 ꓕꓱ 17 ꓝꓲꓸ ꓗꓪ ꓑ ꓫꓬꓼ ꓔꓯ ꓙꓲꓽ ꓢꓴ꓾ ꓐꓯ ꓢꓲꓽ ꓒ ꓫꓱ ꓫꓱ ꓫꓵꓽ ꓔꓯ ꓥ ꓐꓯ ꓙꓽˍ ꓥ꓿ ꓡꓲ ꓘꓶꓽ ꓕꓲ ꓘꓶꓽ ꓠꓬ ꓗꓴꓷꓼ ꓔꓯ ꓙꓲꓽ ꓢꓴ꓾ ꓗꓴꓷꓼ ꓔꓯ ꓙꓲꓽ ꓢꓴ꓿ ꓪ ꓔꓲ ꓫꓱ ꓫꓱ ꓟ ꓥ꓾ ꓠꓽ ꓣꓳ ꓫꓱ ꓫꓱ ꓟ꓿ ꓬꓲ ꓚꓰ ꓪꓴꓸ 42 ꓕꓱ 30 ꓝꓲꓸ ꓗꓪ ꓥ꓾ ꓗꓴꓷꓼ ꓔꓯ ꓙꓲꓽ ꓢꓴ꓿ ꓥꓪꓽ ꓘꓶꓽ ꓕꓲ ꓘꓶꓽ ꓠꓬ ꓦꓲ ꓙꓲꓽ ꓢꓴ ꓥ꓾ ꓦꓲ ꓔꓯ ꓙꓲꓽ ꓢꓴ꓾ ꓦꓲ ꓙꓲꓽ ꓢꓴ꓿ ꓬꓲ ꓚꓰ ꓪꓴꓸ ꓕꓳ ꓶ 45 ꓕꓱ 8 ꓝꓲꓸ꓾ ꓟꓴꓽ ꓖꓪ 105 ꓕꓱ 21꓾ 22꓾ ꓦꓲ ꓙꓲꓽ ꓢꓴ ꓕꓱ ꓡꓱ ꓐꓯ ꓔ ꓥ꓿ ꓮ ꓕꓯ ꓙꓲꓽ ꓐꓯˍ ꓟ ꓕꓱ ꓕꓲ ꓘꓶꓽ ꓠꓬ ꓙꓲꓽ ꓪꓽˍ ꓐꓰ ꓠꓵ ꓠꓲꓹ ꓕꓲ ꓡꓰ ꓕꓱ ꓡꓱ ꓟꓳꓸ ꓖꓶˍ ꓟ ꓔꓯ ꓐꓯ ꓫꓵꓽ ꓥ ꓥ꓿ ꓙꓲꓽ ꓤ ꓙꓲꓽ ꓬꓲ ꓫꓵꓽ ꓔꓯ ꓟꓽ ꓐꓯ ꓥ꓾ ꓟꓽ ꓓ ꓟꓽ ꓢ ꓬꓲ ꓫꓵꓽ ꓔꓯ ꓗꓷ ꓟꓽ ꓐꓯ꓿ ꓙꓲꓽˍ ꓟ ꓠꓬ ꓟꓲꓽ ꓐꓬꓱꓼ ꓘꓶꓽ ꓪꓴꓸ ꓡꓰ ꓟꓲ ꓠꓵ ꓠꓲꓹ ꓠꓯꓸꓼ ꓗꓪ ꓙꓲꓽˍ ꓟ ꓕꓱ ꓟ ꓔꓯ ꓐꓯˍ ꓥ꓿ ꓦꓲ ꓙꓲꓽ ꓢꓴ ꓕꓱ ꓡꓱ ꓐꓯˍ ꓟ ꓥ꓿ ꓘꓶꓽ ꓫꓵꓽ ꓫꓵꓽ ꓗꓪˍ ꓟꓲ ꓪꓴ-ꓢ ꓔꓯ ꓟꓳꓸ ꓐꓯ ꓔ ꓟ ꓙꓳˍ ꓥ꓿ ꓖꓳ ꓡꓱˍ ꓟꓲ ꓮ ꓟꓶ ꓘꓶꓽ ꓫꓵꓽ ꓡꓵ ꓗꓪ ꓙꓳˍ ꓢꓰꓽ ꓟ ꓢ ꓟꓬꓱ ꓕꓱ ꓡꓱ ꓐꓯˍ ꓥ꓿ ꓮꓽ ꓘꓶꓸ ꓠꓬ ꓟꓽ ꓣꓱꓽ ꓔ ꓥ꓿ ꓮꓽ ꓟꓬꓸ ꓧꓪꓸ ꓠꓬ ꓟꓽ ꓣꓱꓽ ꓗꓷ ꓔ꓿ ꓖꓳ ꓡꓱˍ ꓟꓲ ꓣꓱꓽ ꓔ ꓟ ꓙꓳˍ ꓥ꓿ ꓘꓶꓽ ꓫꓵꓽ ꓡꓵ ꓗꓪ ꓮ ꓟꓶ ꓠꓬ ꓮ-ꓓꓳ-ꓠꓯ ꓐꓯ ꓮ-ꓓꓳ-ꓟ ꓕꓱ ꓟ ꓖꓳ ꓮ-ꓓꓳ-ꓠꓯ ꓟ ꓖꓳ ꓕꓯ ꓠꓱꓸ ꓐꓯꓼ ꓢ ꓟꓬꓱ ꓥ꓿ ꓠꓱꓸ ꓐꓯꓼ ꓟꓲ ꓢ ꓟꓬꓱ ꓙꓳˍ ꓢꓰꓽ ꓥ ꓐꓯ ꓫꓵꓽ ꓥ꓿ ꓬ-ꓪꓯ ꓢ-ꓐ-ꓳ ꓕꓱ ꓡꓱ ꓐꓯˍ ꓥ꓿ ꓬ-ꓪꓯ ꓢ-ꓐ-ꓳ ꓕꓱ ꓡꓱ ꓐꓯ ꓫꓵꓽ ꓥ꓿ ꓬꓲ-ꓡꓲ-ꓟꓲ ꓕꓳ ꓶ 10 ꓕꓱ 16 ꓝꓲꓸ ꓗꓪ ꓙꓳˍ ꓥ꓿ ꓣꓳ ꓡꓲ ꓢꓴ ꓥꓳꓽ ꓗꓪ ꓠꓬ ꓟꓯꓼ ꓜꓴ ꓐꓴ ꓢꓲ ꓒꓽ꓾ ꓢꓲ ꓒꓽ ꓬꓲ ꓧꓪꓽ ꓧꓪꓽ꓿ ꓟꓯꓼ ꓜꓴ ꓐꓴ ꓢꓲ ꓒꓽ ꓬꓲ ꓧꓪꓽ ꓧꓪꓽ ꓕꓱ ꓡꓱ ꓐꓯˍ ꓟ ꓟꓲ ꓪꓴ-ꓢ ꓔꓯ ꓐꓯˍ ꓥ ꓥ꓿ ꓝꓮꓲ ꓕꓲ ꓟꓬꓱ ꓟ ꓠꓬ꓾ ꓠꓬꓲꓽ ꓟꓬꓱ ꓕꓲ ꓟꓬꓱ ꓟ ꓠꓬ ꓮꓯ-ꓫ-ꓓꓯ ꓕꓱ ꓡꓱ ꓐꓯˍ ꓥ꓿ ꓟꓴꓽ ꓖꓪ ꓡꓰ ꓙꓳˍ ꓥ꓿ ꓮꓯ-ꓫ-ꓓꓯ꓾ ꓮꓯ-ꓫ-ꓓꓯ꓿ ꓬꓲ ꓚꓰ ꓪꓴ 17 ꓕꓱ 1 ꓝꓲꓸ ꓥ꓿ ꓕꓱ ꓟ ꓠꓬ ꓮꓸ ꓫꓵˍ ꓟꓲ ꓬꓰ ꓐ ꓡ ꓟ ꓪꓴ-ꓢ꓿ ꓮꓯ-ꓫ-ꓓꓯ꓾ ꓮꓸ ꓫꓵˍ ꓟꓲ ꓬꓰ ꓐ ꓡ ꓟ ꓪꓴ-ꓢ꓿ ꓮꓯ-ꓯ-ꓬꓳ ꓢ ꓟꓲ ꓕꓲ ꓟꓬꓱ ꓠꓬ ꓥ꓿ ꓮꓯ-ꓯ-ꓬꓳ꓾ ꓮꓯ-ꓯ-ꓬꓳ ꓕꓱ ꓡꓱ ꓐꓯˍ ꓥ꓿ ꓬꓲ ꓚꓰ ꓪꓴ 21 ꓕꓱ 33 ꓝꓲꓸ꓿ ꓮꓯ-ꓯ-ꓬꓳ ꓐꓯˍ ꓟ ꓬꓲ ꓧꓳꓽ ꓧꓪꓽ ꓪꓴ-ꓢ ꓕꓱ ꓡꓱ ꓐꓯˍ ꓥ꓿ ꓬꓲ ꓧꓳꓽ ꓧꓪꓽ ꓪꓴ-ꓢ ꓕꓱ ꓡꓱ ꓡꓶꓸ ꓗꓷ ꓔ ꓥ꓿ ꓪꓴꓸ ꓔꓲ ꓢ ꓟꓬꓱ ꓟ ꓠꓬ ꓪꓴ-ꓢ ꓟꓬꓱ ꓥꓳ ꓖꓳ ꓡꓱ ꓟꓬ ꓟꓽ ꓣꓱꓽ ꓟꓬꓽ ꓐꓯ ꓫꓵꓽ ꓥ꓿ ꓘꓶꓽ ꓫꓵꓽ ꓫꓵꓽ ꓗꓪ ꓡꓯꓸ ꓙꓳ ꓟꓽ ꓙꓳ ꓪꓴ-ꓢ ꓟꓬꓱꓽ꓿ ꓘꓶꓽ ꓫꓵꓽ ꓫꓵꓽ ꓗꓪ ꓥ꓾ ꓘꓶꓽ ꓫꓵꓽ ꓫꓵꓽ ꓗꓪ ꓪꓴ-ꓢ ꓟꓬꓱꓽ ꓦꓲ-ꓡꓲ ꓥꓳꓽ ꓗꓪ ꓟ ꓪꓴ-ꓢ ꓟꓬꓱꓽ꓿ ꓬꓲ ꓪꓴꓸ ꓕꓲ ꓟꓲ ꓟ ꓠꓬ ꓔꓲ-ꓬꓳ-ꓢꓲ ꓕꓱ ꓡꓱ ꓐꓯˍ ꓥ꓿ ꓔꓲ-ꓬꓳ-ꓢꓲ ꓕꓱ ꓕꓲ ꓟꓲ ꓠꓬ ꓪꓴ-ꓢ ꓕꓱ ꓡꓱ ꓡꓶꓸ ꓗꓷ ꓔ ꓥ ꓥ ꓣꓳ ꓥꓳꓽ ꓗꓪ꓿ ꓦꓲ-ꓐꓬꓱ ꓥꓳꓽ ꓗꓪ ꓐꓯ ꓠꓬ ꓯ-ꓡꓳ-ꓦꓲ ꓐꓯˍ ꓟ ꓐꓰ ꓕꓲ ꓡꓰˍ ꓥꓳ ꓥ꓿ ꓯ-ꓡꓳ-ꓦꓲ ꓐꓯˍ ꓟ ꓕꓲ ꓡꓰˍ ꓥꓳ꓿ ꓘꓶꓽ ꓫꓵꓽ ꓫꓵꓽ ꓗꓪ ꓔꓲ-ꓬꓳ-ꓢꓲ ꓕꓱ ꓡꓱ ꓐꓯ ꓔ ꓥ꓿ ꓕꓲ ꓔꓴ ꓧꓪ ꓙꓳˍ ꓥ ꓥ꓿ ꓬꓳ-ꓦ ꯊꓳ ꓶ 1 ꓕꓱ 1 ꓝꓲꓸ ꓗꓪ ꓣꓱꓽ ꓔ ꓥ꓿ ꓠꓯꓸ ꓐꓯ ꓟꓯ ꓣꓱꓽ ꓔ ꓟ ꓟꓬ ꓙꓳ꓿ ꓬꓳ-ꓦ 1 ꓕꓱ 1 ꓝꓲꓸ ꓗꓪ ꓬꓲ ꓚꓬꓹ ꓪꓴꓸ ꓕꓯ ꓐꓯ ꓘꓶꓽ ꓙꓳˍ ꓡꓳ ꓥ꓿ ꓐꓯ ꓘꓶꓽ ꓠꓬ ꓪꓴ-ꓢ ꓐꓰ ꓕꓲ ꓪꓺꓼ ꓙꓳˍ ꓡꓳ ꓐꓯˍ ꓟ ꓗꓪ ꓥ꓿ ꓐꓯ ꓘꓶꓽ ꓠꓬ ꓪꓴ-ꓢ ꓥ ꓡꓳ ꓐꓯˍ ꓟ ꓗꓪ ꓔꓲ-ꓮ-ꓢꓲ ꓕꓱ ꓕꓲ ꓘꓶꓽ ꓣꓱꓽ ꓔ ꓥ ꓥ꓿ ꓠꓬꓲꓽ ꓟꓬꓱ ꓕꓲ ꓟꓬꓱ ꓠꓬ ꓘꓳ-ꓣꓲ-ꓬꓴ-ꓢꓲ꓾ ꓘꓳ-ꓣꓲ-ꓬꓴ-ꓢꓲ ꓕꓱ ꓡꓱ ꓐꓯˍ ꓥ꓿ ꓘꓳ-ꓣꓲ-ꓬꓴ-ꓢꓲ ꓕꓱ ꓕꓲ ꓘꓶꓽ ꓠꓬ ꓢꓲ ꓒꓽ ꓕꓱ ꓡꓱ ꓡꓶꓸ ꓔ ꓥ ꓥ꓿ ꓮ ꓕꓽ ꓢꓲ ꓒꓽ ꓕꓱ ꓟ ꓠꓬ ꓬꓲ ꓧꓳꓽ ꓧꓪꓽ ꓥ ꓬꓹ-ꓪꓯ ꓕꓱ ꓡꓱ ꓐꓯˍ ꓟ ꓐꓰ ꓮꓽ ꓕꓲ ꓡꓰˍ ꓥꓳ ꓥ꓿ ꓦꓲ-ꓐꓬꓱ ꓕꓳ ꓶ 8 ꓕꓱ 8 ꓝꓲꓸ ꓗꓪ ꓐꓰ 11 ꓝꓲꓸ ꓗꓪ ꓟꓲ ꓙꓳˍ ꓥ꓿ ꓮ ꓕꓯ ꓮ-ꓓꓳ-ꓠꓯ ꓐꓯˍ ꓟ ꓗꓷ ꓕꓲ ꓘꓶꓽ ꓐꓰ ꓕꓲ ꓡꓰˍ ꓥ ꓥ꓿ ꓦꓲ-ꓐꓬꓱ ꓥꓳꓽ ꓗꓪ ꓮ-ꓓꓳ-ꓠꓯ ꓐꓯˍ ꓟ ꓟꓲ ꓦꓲ-ꓡꓲ ꓥꓳꓽ ꓗꓪ ꓠꓬ ꓘꓳ-ꓣꓲ-ꓬꓴ-ꓢꓲ ꓕꓱ ꓕꓲ ꓘꓶꓽ ꓟ ꓔꓲ ꓥꓳ ꓥ꓿ ꓟ-ꓕꓲ 22 ꓕꓱ 44 ꓗꓪ ꓟꓲ ꓙꓳˍ ꓥ꓿ ꓛꓳꓽ ꓦꓬꓻ ꓧꓪꓹ ꓙꓳˍ ꓥ ꓕꓱ ꓕꓲ ꓘꓶꓽ ꓥ꓿ ꓘꓳ-ꓣꓲ-ꓬꓴ-ꓢꓲ ꓐꓯˍ ꓟ ꓮ ꓟꓶ ꓠꓲ ꓪꓴ-ꓢ ꓶꓻ ꓒꓬꓱꓼ ꓕꓱ ꓡꓱ ꓐꓯˍ ꓥ꓿ ꓣꓳ ꓥꓳꓽ ꓗꓪ ꓐꓯˍ ꓟ ꓠꓸ ꓠꓬꓲ ꓶꓻ ꓒꓬꓱꓼ ꓕꓱ ꓡꓱ ꓐꓯ ꓔ ꓥ꓿ Attributes ꓪꓽ ꓒꓴ ꓥꓳꓽ ꓐꓯ ꓔꓯ attributes꓿ ꓪꓴ-ꓢ ꓒꓲꓽ ꓝꓲꓸ꓾ ꓪꓴ-ꓢ ꓬꓲ ꓫꓱꓹ꓾ ꓪꓴ-ꓢ ꓶꓻ ꓒꓬꓱꓼ ꓕꓱ ꓡꓱ ꓔꓲ ꓐꓯ ꓠꓸ ꓥꓳ꓿ ꓣꓳ ꓥꓳꓽ ꓗꓪ ꓠꓯ ꓪꓴ-ꓢ ꓠꓯꓸꓼ ꓗꓪ ꓙꓳˍ ꓟ ꓣꓳ ꓚꓲˍ ꓟ ꓗꓳ ꓒꓬꓱꓼ ꓐꓯ ꓗꓷ ꓮ ꓔꓯ ꓟꓽ ꓐꓯ ꓜꓲꓼ꓿ ꓗꓳ ꓒꓬꓱꓼ ꓐꓯ ꓗꓷ ꓟꓽ ꓐꓲ ꓜꓲꓼ ꓬꓰ ꓐꓯ ꓦꓬꓼ ꓠꓹ ꓥ꓿ ꓪꓴꓸ ꓠꓬꓲ ꓶꓻ ꓒꓬꓱꓼ ꓓꓰꓽ ꓐꓯ ꓗꓷ ꓔ ꓥꓳ ꓥ꓿ Attributes ꓦ ꓒꓴ ꓥꓳ ꓠꓬꓲ attributes ꓕꓱ ꓡꓱ ꓐꓯˍ ꓥ꓿ ꓮꓸ ꓫꓵ ꓔꓯ ꓐꓯ ꓟ ꓢꓷꓸ ꓡ ꓥꓳ ꓥ꓿ ꓬꓲ ꓪꓴꓸ ꓕꓲ ꓘꓶꓽ ꓠꓬ ꓢꓯꓼ ꓟꓬ ꓕꓱ ꓟ ꓪꓴ-ꓢ ꓠꓬ ꓢꓯꓼ ꓟꓬ꓾ ꓢꓯꓼ ꓟꓬ ꓐꓯ ꓕꓯ ꓮꓸ ꓫꓵ ꓔꓯ ꓐꓯˍ꓾ ꓢꓯꓸ ꓔꓬ ꓟ ꓔꓯ ꓐꓯ ꓫꓵꓽ ꓥ ꓥ꓿ ꓪꓴ-ꓢ ꓠꓬ ꓢꓯꓸ ꓔꓬ ꓟ ꓬꓲ ꓔꓱꓹ ꓬꓲ ꓢꓯꓸ ꓔꓬ ꓫꓵꓽ ꓔꓯ ꓐꓯˍ ꓥ꓿ ꓪꓴ-ꓢ ꓢꓯꓸ ꓔꓬ ꓟ ꓠꓬ ꓬꓲ ꓔꓱꓹ ꓬꓲ ꓢꓯꓸ ꓔꓬ ꓫꓵꓽ꓿ ꓣꓳ ꓞꓳ ꓤ ꓢꓯꓸ ꓔꓬ ꓟ ꓔꓯ ꓟꓽ ꓫꓱꓸ꓿ ꓣꓳ ꓠꓽ ꓠꓲ ꓪꓴ-ꓢ ꓠꓲ ꓢꓯꓸ ꓔꓬ ꓝꓲˍ ꓠꓬꓲ ꓢꓯꓸ ꓔꓬ ꓫꓵꓽ ꓥ ꓥ꓿ ꓣꓳ ꓢꓯꓼ ꓟꓬ ꓕꓱ ꓟ ꓪꓴ-ꓢ ꓔꓯ ꓝꓸ ꓞꓹ꓾ ꓦ ꓔꓬ ꓟ ꓡꓰ ꓪꓴ-ꓢ ꓔꓯ ꓝꓸ ꓞꓹ꓿ ꓮ ꓕꓯ ꓣꓳ ꓠꓯꓸꓼ ꓗꓪ ꓡꓵꓺ ꓗꓪ ꓟ ꓫꓸ ꓕꓱ ꓗꓪ ꓟ ꓦ ꓕꓱ ꓟ ꓪꓴ-ꓢ ꓡꓰ ꓣꓴ ꓔꓯꓹ ꓙꓰ ꓐꓷˍ ꓠꓬ ꓮ ꓡꓲ ꓗꓷ ꓡꓰ ꓢꓯꓼ ꓟꓬ ꓟ ꓟꓽ ꓙꓳ ꓡꓰ ꓣꓳ ꓔꓯꓸ ꓟꓽ ꓥ ꓫꓵꓽ꓿ ꓮ ꓡꓲ ꓟꓲ ꓪꓴ-ꓢ ꓠꓬ ꓢꓯꓼ ꓟꓬ ꓐꓯ ꓕꓯ ꓬꓲ ꓔꓯꓸ ꓟ ꓥ ꓫꓵꓽ꓿ ꓬꓲ ꓔꓱꓹ ꓬꓲ ꓢꓯꓸ ꓔꓬ ꓫꓵꓽ꓿ ꓮꓽ ꓟ ꓡꓰ ꓣꓴ ꓔꓯꓹ ꓟꓽ ꓐ ꓡ꓿ ꓙꓵꓽ ꓗ ꓐꓯ ꓟꓸ 5 ꓕꓱ 26 ꓗꓪ ꓐꓯ ꓕꓯ ꓪꓴ-ꓢ ꓠꓬ ꓢꓯꓸ ꓔꓬ ꓢꓴ ꓥ ꓡꓳ ꓕꓱ ꓡꓱ ꓐꓯ ꓫꓵꓽ꓿ ꓪꓴ-ꓢ ꓠꓬ ꓢꓯꓸ ꓔꓬ ꓢꓴ ꓥ ꓡꓳ꓿ ꓠꓯ ꓢꓯꓸ ꓔꓬ ꓟ ꓪꓴ-ꓢ ꓥ ꓐꓯ ꓫꓵꓽ ꓥ꓿ ꓧꓳꓽ ꓫꓵꓻ ꓬꓯꓼ 1 ꓕꓱ 10 ꓝꓲꓸ ꓗꓪˍ ꓟꓲ ꓖꓳ ꓡꓱ ꓐꓯ ꓔ ꓥꓳ꓿ ꓬꓳ-ꓦ 5 ꓕꓱ 26 ꓗꓪˍ ꓟꓲ ꓐꓯ ꓔ ꓥ꓿ ꓮ ꓕꓯ ꓪꓴ-ꓢ ꓢꓯꓸ ꓔꓬ ꓟ ꓠꓬ ꓬꓲ ꓔꓱꓹ ꓬꓲ ꓢꓯꓸ ꓔꓬ ꓥ ꓥ꓿ ꓬꓲ ꓔꓱꓹ ꓬꓲ ꓢꓯꓸ ꓔꓬ ꓫꓵꓽ꓿ ꓮꓸ ꓫꓵ ꓔꓯ ꓡꓰ ꓝꓸ ꓞꓹ ꓟꓽ ꓛꓵ꓾ ꓮꓸ ꓫꓵ ꓔꓯ ꓡꓰ ꓥꓳ ꓞꓹ ꓟꓽ ꓛꓵ꓿ ꓔꓯ ꓠꓴ ꓒ ꓡꓳ ꓟ ꓚꓳ ꓔꓬ ꓟꓲꓽ ꓦꓲ ꓒꓲꓽ ꓓꓴ ꓚꓳ ꓔꓬ ꓖꓳ ꓟ ꓔꓳꓸ ꓔꓯ ꓝꓸ ꓦ ꓫꓵꓽ꓿ ꓙꓱ ꓦꓲ ꓟ ꓙꓱ ꓙꓰ ꓠꓸ ꓮ ꓟ ꓧꓪꓽ ꓞꓶ ꓟ ꓔꓯ ꓝꓸ ꓦ ꓫꓵꓽ ꓥ꓾ ꓬꓲ ꓙꓽ ꓟ ꓔꓯ ꓝꓸ ꓦ ꓫꓵꓽ꓿ ꓮ ꓕꓯ ꓣꓳ ꓞꓳ ꓤ ꓟ ꓡꓵ ꓚꓳ ꓠꓸ ꓪꓴ-ꓢ ꓔꓯ ꓝꓸ ꓦ ꓫꓵꓽ꓿ ꓟꓽ ꓦ ꓡꓱˍ ꓡꓰ ꓬꓲ ꓢꓯꓼ ꓟꓬ ꓟ ꓪꓴ-ꓢ ꓔꓯ꓾ ꓦ ꓡꓱˍ ꓡꓰ ꓬꓲ ꓢꓯꓼ ꓟꓬ ꓟ ꓪꓴ-ꓢ ꓔꓯ꓾ ꓪꓴ-ꓢ ꓔꓯ ꓝꓸ ꓞꓹ꓿ ꓮ ꓕꓯ ꓢꓯꓼ ꓟꓬ ꓕꓱ ꓟ ꓪꓴ-ꓢ ꓡꓰ ꓣꓴ ꓔꓯꓹ ꓙꓰ ꓠꓸ꓿ ꓮ ꓡꓲ ꓟꓲ ꓪꓴ-ꓢ ꓠꓲ ꓬꓲ ꓔꓱꓹ ꓬꓲ ꓢꓯꓸ ꓠꓬꓲ ꓫꓵꓽ꓿ ꓞꓳ ꓤ ꓕꓲ ꓣꓳ ꓡꓰ ꓟꓽ ꓢꓯꓸ ꓔꓬ ꓟꓲ ꓪꓴ-ꓢ ꓠꓬ ꓢꓯꓸ ꓔꓬ ꓫꓵꓽ꓿ ꓬꓲ ꓔꓱꓹ ꓬꓲ ꓢꓯꓸ ꓔꓬ ꓟ ꓪꓴ-ꓢ ꓥꓳ ꓫꓵꓽ ꓥ꓿ ꓝꓲ ꓓꓴ 17 ꓕꓱ 25 ꓗꓪ ꓟꓲ ꓐꓯ ꓔ ꓥ ꓥ꓿ ꓟꓴꓽ ꓖꓪ ꓕꓳ ꓶ 36 ꓕꓱ 9 ꓝꓲꓸ ꓗꓪ ꓐꓯ ꓕꓯ ꓢꓯꓼ ꓟꓬ ꓚꓳꓹ ꓟꓶ ꓕꓱ ꓡꓱ ꓐꓯˍ ꓥ꓿ ꓪꓴ-ꓢ ꓠꓬ ꓢꓯꓼ ꓟꓬ ꓬꓲꓻ ꓚꓳꓹ ꓟꓶ ꓐꓯ ꓕꓯ ꓢꓷꓸˍ ꓥ꓿ ꓬꓲꓻ ꓚꓳꓹ ꓟꓶ ꓥ ꓡꓳ꓿ ꓬꓲꓻ ꓚꓳꓹ ꓟꓶ ꓐꓯ ꓕꓯ ꓢꓷꓸˍ ꓥ꓿ ꓬꓲ ꓓꓳ ꓡ ꓖꓴ ꓬꓲ ꓚꓰ꓾ ꓪꓴ-ꓢ ꓠꓬ ꓢꓯꓼ ꓟꓬ ꓬꓲ ꓚꓰ꓾ ꓪꓴ-ꓢ ꓠꓬ ꓢꓯꓼ ꓟꓬ ꓓꓳ ꓡ ꓖꓴ꓿ ꓢꓯꓼ ꓟꓬ ꓢꓯꓸ ꓔꓬ ꓟ ꓙꓲꓽ ꓬꓲ ꓗꓪ ꓐꓰ ꓓꓳ ꓡ ꓫꓬꓼ ꓡꓰ ꓥ ꓥ꓿ ꓬꓲ ꓡꓲ ꓢꓯꓸ ꓔꓬ ꓝꓲꓸ ꓫꓬꓼ ꓡꓰ꓿ ꓮ ꓕꓯ ꓢꓯꓸ ꓔꓬ ꓟ ꓙꓲꓽ ꓟ ꓬꓲ ꓚꓰ ꓕꓯ ꓟ ꓠꓬ ꓪꓴ-ꓢ ꓥ ꓕꓲ ꓐꓱ ꓥ꓿ ꓬꓲ ꓚꓳꓹ ꓟꓶ ꓠꓬ ꓪꓴ-ꓢ꓿ ꓟꓴꓽ ꓖꓪ 36 ꓕꓱ 9 ꓝꓲꓸ ꓥ꓿ ꓬꓳ-ꓦ 1 ꓕꓱ 1 ꓗꓪ ꓐꓰ 4꓾ ꓪꓴ-ꓢ ꓠꓬ ꓢꓯꓼ ꓟꓬ ꓥ꓾ ꓢꓯꓼ ꓟꓬ ꓚꓳꓹ ꓟꓶ ꓥ ꓐꓯ ꓫꓵꓽ ꓥ꓿ ꓖꓳ ꓡꓱ ꓠꓬ ꓢꓯꓸ ꓔꓬ ꓡꓵꓺ ꓔꓬ ꓟ ꓟꓲ ꓠꓯ ꓕꓱ ꓟ ꓗꓪ ꓟ ꓢꓯꓸ ꓔꓬ ꓡꓵꓺ ꓔꓬ ꓟ ꓮꓽ ꓙꓵ ꓮꓽ ꓟ ꓔꓯ ꓝꓸ ꓞꓹ꓾ ꓪꓴ-ꓢ ꓔꓯ ꓝꓸ ꓞꓹ ꓥ꓿ ꓢꓯꓸ ꓔꓬ ꓡꓵ ꓔꓬ ꓟ ꓢꓯꓸ ꓫꓵꓽ ꓥ ꓔ ꓑꓳꓸˍ ꓟꓲ ꓪꓴ-ꓢ ꓔꓯ ꓝꓸ ꓞꓹ꓾ ꓡꓽ ꓞꓳ ꓥ ꓔ ꓑꓳꓸˍ ꓟꓲ ꓪꓴ-ꓢ ꓔꓯ ꓝꓸ ꓞꓹ꓾ ꓪꓴ-ꓢ ꓗꓪ ꓐꓰ ꓢꓯꓸ ꓔꓬ ꓥ꓿ ꓣꓳ ꓠꓬ ꓣꓳ ꓔꓱꓹ ꓣꓳ ꓢꓯꓸ ꓔꓬ ꓟꓽ ꓐ ꓡ꓿ ꓮ ꓕꓯ ꓣꓳ ꓢꓯꓼ ꓟꓬ ꓮ ꓟꓶ ꓣꓳ ꓙꓳˍ ꓟ ꓣꓳ ꓢꓯꓸ ꓔꓬ ꓟ ꓢꓯꓼ ꓟꓬ ꓕꓱ ꓟ ꓠꓬ ꓕꓲ ꓞꓲꓼ ꓕꓲ ꓑ ꓟ ꓟꓽ ꓥ ꓥ꓿ ꓪꓴ-ꓢ ꓡꓰ ꓕꓱ ꓡꓱ ꓣꓴ ꓔꓯꓹ ꓖꓰ ꓠꓸ ꓫꓵ ꓢꓯꓼ ꓟꓬ ꓕꓲ ꓟ ꓗꓪ ꓢꓯꓸ ꓔꓬ ꓠꓱꓸ ꓦꓱꓽ ꓕꓱ ꓟ ꓗꓳ ꓓꓱ ꓕꓱ ꓟ ꓟꓲ ꓕꓲ ꓞꓲꓼ ꓕꓲ ꓑ ꓟ ꓗꓳ ꓓꓱ ꓟꓽ ꓥ꓿ ꓣꓳ ꓡꓵꓺ ꓔꓬ ꓗꓴˍ ꓟ ꓟꓲ ꓕꓲ ꓞꓲꓼ ꓕꓲ ꓑ ꓟ ꓟꓽ ꓥ꓿ ꓮ ꓡꓲ ꓟꓲ ꓢꓯꓼ ꓟꓬ ꓚꓳꓹ ꓟꓶ ꓕꓱ ꓕꓲ ꓟ ꓠꓯꓸꓼ ꓗꓪ ꓔꓬ ꓐꓷˍ ꓠꓬ ꓮ ꓟꓶ ꓣꓳ ꓡꓵꓺ ꓔꓬ ꓟ ꓢꓯꓼ ꓟꓬ ꓕꓱ ꓟ ꓖꓴ ꓡꓰˍ ꓟꓲ ꓟꓽ ꓙꓳ ꓡꓰˍ ꓟꓲ ꓝꓮꓲ ꓕꓲ ꓟ ꓖꓶ ꓡ ꓥ ꓥ꓿ ꓮ ꓕꓯ ꓟꓽ ꓡꓲ ꓔꓯꓹ ꓖꓶ ꓫꓵꓽ ꓕꓲ ꓟ ꓖꓶ ꓡ ꓫꓵꓽ ꓖꓳ ꓟ ꓠꓬ ꓣꓴ ꓔꓯꓹ ꓖꓰ ꓟꓽ ꓠꓸ ꓫꓵꓽ ꓠꓯ ꓥ꓿ ꓮ ꓕꓯ ꓟꓲ ꓕꓱ ꓢꓯꓸ ꓔꓬ ꓠꓸ ꓫꓵꓽ ꓕꓲ ꓟ ꓪꓴ-ꓢ ꓐꓰ ꓕꓲ ꓡꓬꓼ ꓢꓯꓸ ꓔꓬ ꓐ ꓡ ꓟ ꓢꓯꓼ ꓟꓬ ꓕꓲ ꓟ ꓟꓲ ꓪꓴ-ꓢ ꓠꓯꓸꓼ ꓗꓪ ꓡꓰ ꓙꓳˍ ꓥ ꓥ꓿ ꓮ ꓟ ꓠꓲ ꓬꓰ-ꓢꓴ ꓗꓪ ꓐꓰ ꓣꓳ ꓔꓯ ꓖꓶ ꓡꓳ ꓥ꓿ ꓮ ꓕꓯ ꓣꓳ ꓧꓪꓸ ꓡꓰ ꓖꓳ ꓗꓪ ꓛꓲ ꓕꓯ ꓖꓳ ꓟ ꓣꓳ ꓣꓴ ꓟꓶ ꓡꓰ ꓕꓯ ꓣꓳ ꓔꓯ ꓟ ꓒꓬꓱꓼ ꓡ꓿ ꓠꓬꓲꓸ ꓠꓬꓲ ꓠꓬ ꓖꓳ ꓟ ꓟꓶ ꓡꓰ ꓠꓹ ꓟ ꓔꓶ ꓙꓰ ꓖꓳ ꓟ ꓔꓯ ꓟꓳꓸ ꓣꓳ ꓠꓬ ꓑꓵꓺ ꓙꓰ ꓔꓬ ꓥ꓿ ꓕꓱ ꓡꓱ ꓐꓯˍ ꓥ꓿ ꓧꓪꓸ ꓡꓰ ꓖꓳ ꓗꓪ ꓑꓵꓺ ꓙꓰ ꓔꓬ꓿ ꓠꓬꓲꓽ ꓫꓵꓽ ꓕꓲ ꓫꓵꓽ ꓟ ꓠꓬ ꓪꓴ-ꓢ ꓶꓻ ꓒꓬꓱꓽ ꓠꓬꓲꓽ ꓫꓵꓽ ꓕꓲ ꓫꓵꓽ ꓠꓬ ꓕꓲ ꓠꓲꓹ ꓕꓲ ꓪꓽ ꓧꓳꓹ ꓡꓯꓽ ꓘꓳˍ ꓟ ꓥ꓿ ꓕꓲ ꓠꓲꓹ ꓕꓲ ꓪꓽ ꓧꓳꓹ ꓡꓯꓽ ꓘꓳˍ ꓟ ꓙꓵꓽ ꓗ 6 ꓕꓱ 4 ꓝꓲꓸ ꓗꓪ ꓐꓯˍ ꓕꓯ ꓪꓴ-ꓢ ꓠꓬ ꓕꓲ ꓔꓲꓸˍ ꓟ ꓪꓴ-ꓢ ꓥ ꓡꓳ ꓕꓱ ꓡꓱ ꓐꓯ ꓔ ꓥ꓿ ꓬꓳ-ꓦ 2 ꓕꓱ 24 ꓗꓪ ꓠꓬ ꓪꓴ-ꓢ ꓠꓬ ꓦ ꓠꓯꓸꓼ ꓗꓪ ꓕꓲ ꓟ ꓡꓰ ꓥꓳ ꓕꓱ ꓡꓱ ꓐꓯˍ ꓥ꓿ ꓦ ꓠꓯꓸꓼ ꓗꓪ ꓐꓯ ꓕꓯ ꓪꓴ-ꓢ ꓠꓬ ꓕꓲ ꓟ ꓥꓳ ꓐꓯ ꓕꓯ ꓐꓹ ꓐ ꓮ ꓐꓲ ꓢꓲꓽ ꓫꓬ ꓟ ꓦ ꓠꓬ ꓕꓲ ꓟ ꓥꓳ꓾ ꓕꓲ ꓪꓴ-ꓢ ꓥꓳ ꓐꓯ ꓫꓵꓽ ꓥ꓿ ꓮ ꓡꓲ ꓟꓲ ꓪꓴ-ꓢ ꓔꓯ ꓟꓳꓻ ꓐ ꓡ꓾ ꓟꓳꓻ ꓟꓽ ꓐ ꓡ ꓥ꓿ ꓟꓳꓻ ꓟꓽ ꓐ ꓡ ꓟ ꓪꓴ-ꓢ ꓠꓬ ꓮꓸ ꓫꓵ ꓟꓲꓽ ꓬꓰˍ ꓟꓲ ꓕꓲ ꓠꓲꓹ ꓕꓲ ꓪꓽ꓾ ꓐꓹ ꓐ ꓮ ꓐꓲ ꓢꓲꓽ ꓫꓬ ꓟ ꓦ ꓠꓬ ꓕꓲ ꓠꓲꓹ ꓕꓲ ꓪꓽ ꓕꓱ ꓡꓱ ꓬꓰˍ ꓥ ꓥ꓿ ꓬꓲ ꓚꓰ ꓪꓴꓸ 1 ꓕꓱ 26 ꓗꓪ ꓡ ꓞꓳ ꓚꓰꓹ ꓕꓯ ꓕꓲ ꓠꓲꓹ ꓕꓲ ꓪꓽ ꓬꓰˍ ꓟꓽ ꓬꓰˍ꓿ ꓖꓪꓽ ꓙꓱ ꓡꓯꓽ ꓘꓳ ꓗꓷ ꓠꓬ ꓕꓲ ꓠꓲꓹ ꓕꓲ ꓪꓽ ꓚꓰꓼˍ ꓥ ꓥ꓾ ꓚꓰꓼˍ ꓟ ꓟꓬꓱꓽ ꓗꓪ꓿ ꓬꓲ ꓚꓰ ꓪꓴꓸ 11 ꓕꓱ 7 ꓝꓲꓸ ꓗꓪ ꓟꓵꓽ ꓔꓳꓹ ꓜꓲ ꓗꓪ ꓥꓳꓽ ꓗꓪ ꓡꓰˍ ꓕꓯˍ ꓟꓲ ꓖꓪꓽ ꓙꓱ ꓡꓯꓽ ꓘꓳ ꓢꓲ ꓕꓲ ꓠꓲꓹ ꓕꓲ ꓪꓽ ꓟꓽ ꓬꓰˍ꓿ ꓕꓲ ꓠꓲꓹ ꓕꓲ ꓪꓽ ꓬꓰˍ ꓥꓳ꓿ ꓢꓯꓼ ꓟꓬ ꓝꓸ ꓟ ꓟꓬꓱꓽ꓾ ꓫꓴꓹ ꓬꓰˍ ꓟ ꓟꓬꓱꓽ ꓕꓲ ꓟ ꓟꓲ ꓕꓲ ꓠꓲꓹ ꓕꓲ ꓪꓽ ꓐꓹ ꓐ ꓮ ꓐꓲ ꓢꓲꓽ ꓫꓬ ꓟ ꓦ ꓕꓲ ꓠꓲꓹ ꓕꓲ ꓪꓽ ꓟꓬꓱꓽ ꓕꓱ ꓡꓱ ꓬꓰˍ ꓥ ꓥ꓿ ꓮ ꓕꓯ ꓟꓲ ꓠꓯ ꓕꓲ ꓟ ꓡꓳꓹ ꓬꓰˍ ꓟꓲ ꓕꓲ ꓠꓲꓹ ꓕꓲ ꓪꓽ ꓗꓹ ꓟ ꓗꓴꓷꓼ ꓕꓲ ꓟ ꓓꓳ ꓡ ꓢꓰꓽ ꓥ ꓥ꓿ ꓔꓳꓹ ꓡꓯꓽ ꓘꓳ꓾ ꓐꓯ ꓡꓯꓽ ꓘꓳ꓾ ꓗꓪ ꓡꓯꓽ ꓘꓳ ꓟ ꓟꓽ ꓙꓳˍ ꓟ ꓗꓴꓷꓼ ꓕꓲ ꓠꓲꓹ ꓟ ꓕꓲ ꓠꓲꓹ ꓕꓲ ꓪꓽ ꓕꓱ ꓡꓱ ꓗꓹ ꓫꓵꓽ ꓥ꓿ ꓪꓴ-ꓢ ꓠꓬ ꓥ ꓮꓸ ꓫꓵ ꓬꓰˍ ꓟꓲ ꓧꓳꓹ ꓡꓯꓽ ꓘꓳ ꓪꓽ ꓡꓯꓽ ꓘꓳ ꓕꓱ ꓡꓱ ꓗꓹ ꓥ ꓥ꓿ ꓢ ꓘꓶꓽ ꓕꓲ ꓘꓶꓽ ꓠꓬ ꓟꓽ ꓡꓶꓸ ꓟꓽ ꓑ ꓕꓱ ꓐꓯ ꓫꓵꓽ ꓥ꓿ ꓪꓴ-ꓢ ꓠꓬ ꓡꓶꓸ ꓙꓰˍ ꓟ ꓑ ꓙꓰˍ ꓟ ꓟꓽ ꓙꓳ꓿ ꓮ ꓕꓯꓽ ꓟꓲ ꓕꓲ ꓡꓰˍ ꓕꓱ ꓡꓱ ꓗꓹ ꓫꓵꓽ ꓥ ꓥ꓿ ꓟꓳꓽ ꓡꓰˍ ꓟꓽ ꓟꓳꓽ ꓡꓰˍ꓾ ꓟꓽ ꓟꓳꓽ ꓡꓰ ꓥ꓿ ꓡꓯꓸˍ ꓟꓲ ꓟꓽ ꓠꓯꓸ ꓡ꓾ ꓟꓳꓽˍ ꓟꓲ ꓟꓽ ꓟꓳꓽ ꓡꓰ꓾ ꓪꓴꓽˍ ꓟꓲ ꓟꓽ ꓪꓴꓽ ꓡ꓿ ꓮ ꓕꓯꓽ ꓟꓲ ꓕꓲ ꓡꓰˍ꓿ ꓪꓴ-ꓢ ꓠꓬ ꓡꓶꓸ ꓙꓰ ꓟꓽ ꓗꓴꓸ꓾ ꓟꓽ ꓗꓴ ꓒꓬꓱꓽ꓿ ꓮ ꓠꓬ ꓶꓻ ꓒꓬꓱꓽ ꓕꓱ ꓡꓱ ꓙꓳˍ ꓥ ꓥ꓿ ꓓꓳ ꓙꓰ 3 ꓕꓱ 14꓾ ꓟꓴꓽ ꓖꓪ 102 ꓕꓱ 25 ꓗꓪ ꓐꓰ 27꓿ ꓥꓳ ꓪꓴ-ꓢ ꓠꓬ ꓮ ꓕꓯꓽ ꓟꓲ ꓡꓶꓸ ꓙꓰ ꓟꓽ ꓗꓴꓸ ꓑꓶꓸ ꓡꓰ ꓟꓽ ꓗꓴꓸ ꓕꓲ ꓡꓰˍ ꓙꓳ ꓔꓬ ꓥ꓿ ꓟꓳꓽˍ ꓟꓲ ꓟꓽ ꓟꓳꓽ ꓡꓰ꓾ ꓡꓯꓸˍ ꓟꓲ ꓟꓽ ꓡꓯꓸ ꓡ꓾ ꓪꓴꓽˍ ꓟꓲ ꓟꓽ ꓪꓴꓽ ꓡ꓾ ꓣꓳꓺˍ ꓟꓲ ꓟꓽ ꓣꓳ ꓡꓰ ꓥ꓿ ꓮ ꓕꓯꓽ ꓟꓲ ꓕꓲ ꓡꓰˍ ꓕꓱ ꓡꓱ ꓙꓳ ꓔꓬ ꓥ꓿ ꓟꓲ ꓘꓶꓻ 3 ꓕꓱ 6 ꓝꓲꓸ ꓗꓪˍ ꓟꓲ ꓕꓱ ꓡꓱ ꓙꓳˍ ꓥꓳ ꓥ꓿ ꓟꓴꓽ ꓖꓪ 103 ꓕꓱ 17 ꓗꓪˍ ꓟꓲ ꓙꓳˍ ꓥꓳ꓿ ꓬ-ꓗꓴ 1 ꓕꓱ 17 ꓗꓪˍ ꓟꓲ ꓕꓱ ꓡꓱ ꓙꓳˍ ꓥꓳ ꓥ꓿ ꓖꓳ ꓡꓱ ꓠꓬ ꓪꓴ-ꓢ ꓠꓬ ꓟꓽ ꓡꓶꓸ ꓟꓽ ꓑ ꓠꓬ ꓬꓲ ꓚꓲ ꓛꓬ ꓖꓳ ꓓꓱ ꓟꓽ ꓡꓶꓸ ꓟꓽ ꓑ ꓟ ꓡꓰ ꓟꓽ ꓞꓲ꓿ ꓮꓸ ꓫꓵ ꓟꓽ ꓡꓶꓸ ꓟꓽ ꓑ ꓓꓴ ꓙꓳˍ꓾ ꓙ ꓟꓳ ꓘꓶꓽ꓾ ꓔꓶ ꓙꓱꓼ꓾ ꓪꓴ-ꓢ ꓔꓶ ꓙꓱꓼ꓾ ꓪꓴ-ꓢ ꓙ ꓟꓳ ꓘꓶꓽ ꓟꓽ ꓡꓶꓸ ꓟꓽ ꓑ꓿ ꓮ ꓕꓯꓽ ꓟꓲ ꓕꓲ ꓡꓰˍ ꓥꓳ꓿ ꓪꓴ-ꓢ ꓠꓬ ꓬꓲ ꓙ ꓟꓳ ꓔ ꓟ ꓔꓯ ꓟꓽ ꓒꓳꓹ꓾ ꓬꓲ ꓔꓶ ꓙꓱꓼ ꓔꓶ ꓔ ꓟ ꓟꓲ ꓟꓽ ꓡꓶꓸ ꓗꓷ꓿ ꓮ ꓕꓯꓽ ꓟꓲ ꓕꓲ ꓡꓰˍ ꓥꓳ ꓥ꓿ ꓬꓲ-ꓢ-ꓬ 46 ꓕꓱ 10 ꓝꓲꓸ꓾ ꓣꓳ-ꓟ 11 ꓕꓱ 29 ꓝꓲꓸ ꓕꓱ ꓗꓪ ꓡꓳꓸ ꓠꓬꓲ ꓕꓯ ꓪꓴ-ꓢ ꓠꓬ ꓙ ꓟꓳ ꓘꓶꓽ ꓔꓯ ꓕꓶˍ ꓥ ꓥ꓿ ꓙ ꓟꓳ ꓔ ꓟ ꓔꓯ ꓬꓲꓻ ꓐꓲ ꓡꓰ ꓝꓲˍ꓾ ꓔꓶ ꓙꓱꓼ ꓔꓶ ꓔ ꓟ ꓟꓲ ꓬꓲꓻ ꓐꓲ ꓡꓰ ꓝꓲˍ꓾ ꓒꓳꓹ ꓙꓰ ꓒꓳꓹ ꓡ꓾ ꓡꓶꓸ ꓙꓰ ꓡꓶꓸ ꓡ ꓕꓱ ꓡꓱ ꓟꓽ ꓗꓹ ꓥ꓿ ꓟꓴꓽ ꓖꓪ 119 ꓕꓱ 89 ꓗꓪ ꓐꓯ ꓕꓯ ꓬꓲ ꓙ ꓟꓳ ꓔ ꓟ ꓮꓽ ꓙꓵ ꓬꓲꓻ ꓐꓲ ꓡꓰ ꓝꓲˍ ꓥꓳ ꓕꓱ ꓡꓱ ꓐꓯ ꓠꓬ꓾ ꓪꓴ-ꓢ ꓡꓰ ꓙ ꓟꓳ ꓔ ꓟ ꓮꓽ ꓙꓵ ꓐꓲ ꓡꓰ ꓝꓲˍ ꓥꓳ ꓠꓬ꓾ ꓬꓲꓻ ꓐꓲ ꓡꓰ ꓝꓲˍ ꓥꓳ꓿ ꓑ ꓫꓬꓼ 23 ꓕꓱ 19 ꓗꓪˍ ꓟꓲ ꓕꓱ ꓡꓱ ꓐꓯ ꓔ ꓥ꓿ ꓔꓯ ꓥꓳꓽ ꓐꓯˍ ꓠꓬ ꓬꓳ-ꓦ 3 ꓕꓱ 16 ꓥ꓿ ꓮ ꓡꓲ ꓙ ꓟꓳ ꓔ꓾ ꓮ ꓐꓲ ꓔꓯ ꓙꓵꓻ ꓢꓴ ꓠꓬ ꓢꓯꓼ ꓟꓬ ꓟꓶˍ ꓥꓳ ꓙꓳ꓿ ꓟꓽ ꓙꓲ ꓠꓬ ꓟꓶꓽ ꓬꓰˍ ꓥꓳ꓿ ꓢꓯꓼ ꓟꓬ ꓟꓶˍ ꓥꓳ ꓐꓯˍ ꓟ ꓠꓬ ꓙ ꓟꓳ ꓘꓶꓽ꓿ ꓮ ꓡꓲ ꓟꓬ ꓙꓵꓽ ꓢꓴ ꓢꓯꓼ ꓟꓬ ꓟꓶ ꓫꓵꓽ ꓟꓽ ꓥ ꓥ꓿ ꓟꓶ ꓟꓽ ꓟꓶ ꓟ ꓠꓬ ꓮꓽ ꓟ ꓔꓯ ꓓꓻ꓾ ꓞꓳ ꓤ ꓔꓯ ꓓꓻ ꓫꓵꓽ ꓥ ꓥ꓿ ꓙꓲ ꓟꓽ ꓙꓲ ꓟ ꓔꓯ ꓓꓻ ꓠꓬ꓿ ꓮ ꓐꓲ ꓔꓯ ꓙꓵꓻ ꓢꓲ ꓮ ꓐꓲ ꓠꓯꓸꓼ ꓗꓪ ꓔꓬ ꓐꓷˍ ꓠꓬ ꓪꓴ-ꓢ ꓙ ꓟꓳ ꓔ ꓟ ꓟꓶˍ ꓫꓵꓽ꓿ ꓮ ꓡꓲ ꓟꓬ ꓮ ꓐꓲ ꓔꓯ ꓟꓽ ꓙꓲ ꓢꓲ ꓮ ꓐꓲ ꓠꓯꓸꓼ ꓗꓪ ꓟꓽ ꓔꓬ ꓐꓷˍ ꓠꓬ ꓪꓴ-ꓢ ꓡꓰ ꓡꓲ ꓔꓯꓹ ꓙꓱ ꓫꓵꓽ ꓟꓽ ꓥ꓿ ꓪꓴ-ꓢ ꓙ ꓟꓳ ꓘꓶꓽ ꓕꓱ ꓟ ꓟꓽ ꓐꓲ ꓡꓳꓹ ꓫꓵꓽ ꓖꓶ ꓟꓽ ꓥ꓿ ꓣꓳ ꓟꓽ ꓛꓳ ꓟ ꓑꓶꓸ ꓓꓴ ꓥ ꓥ꓿ ꓙ ꓟꓳ ꓘꓶꓽ ꓠꓯꓸꓼ ꓗꓪ ꓟꓽ ꓔꓬ ꓟ ꓑꓶꓸ ꓓꓴ꓿ ꓪꓴ-ꓢ ꓠꓬ ꓮꓸ ꓫꓵ ꓬꓰˍ ꓟꓲ ꓟꓽ ꓓ ꓟꓽ ꓢ ꓕꓱ ꓡꓱ ꓟꓽ ꓬꓰ ꓥ꓿ ꓙ ꓟꓳ ꓘꓶꓽ ꓕꓱ ꓟ ꓗꓷ ꓟꓽ ꓓ ꓟꓽ ꓢ ꓩꓴꓽ ꓠꓲꓹ ꓩꓴꓽ ꓟꓽ ꓣꓴ ꓟꓽ ꓓ ꓐꓱ ꓫꓵꓽ ꓟꓽ ꓥ ꓠꓲ꓿ ꓙ ꓟꓳ ꓔ ꓟ ꓡꓰ ꓐꓰ ꓛꓳꓺ ꓠꓬ ꓙ ꓟꓳ ꓔ ꓟ ꓟꓶ ꓡꓰ꓾ ꓙ ꓟꓳ ꓔ ꓟ ꓡꓰ ꓐꓰ ꓣꓳ ꓟꓽ ꓬꓰ ꓐꓷˍ ꓠꓬ ꓟꓽ ꓟꓶ ꓡꓰ꓿ ꓮ ꓐꓲ ꓔꓯ ꓙꓵꓻ ꓠꓬ ꓟꓶ ꓡꓰ꓾ ꓟꓽ ꓙꓵꓻ ꓠꓬ ꓟꓽ ꓟꓶ ꓡꓰ ꓐꓯˍ ꓟ ꓥ꓿ ꓮ ꓐꓲ ꓔꓯ ꓛꓳ ꓠꓬ ꓟꓶ ꓡꓰ꓾ ꓟꓽ ꓛꓳ ꓠꓬ ꓟꓽ ꓟꓶ ꓡꓰ꓿ ꓮ ꓡꓲ ꓐꓯ ꓠꓬ ꓬꓰ-ꓢꓴ ꓔꓯ ꓠꓲꓹ ꓠꓵ ꓢꓴ ꓠꓬ ꓮ ꓐꓲ ꓬꓲ ꓕꓵꓼ ꓪ ꓛꓳˍ ꓥꓳ ꓕꓱ ꓡꓱ ꓐꓯ ꓔ ꓥ꓿ ꓮ ꓕꓽ ꓬꓰ-ꓢꓴ ꓔꓯ ꓠꓲꓹ ꓠꓵˍ ꓥꓳ ꓐꓯ ꓢꓲ ꓬꓲ ꓕꓵꓼ ꓟꓽ ꓛꓳ ꓔꓬ ꓐꓷˍ ꓠꓬ ꓮ ꓐꓲ ꓠꓯꓸꓼ ꓗꓪ ꓔꓬ ꓫꓵꓽ ꓟꓽ ꓥ ꓥ꓿ ꓪꓴ-ꓢ ꓠꓬ ꓔꓯ ꓟꓽ ꓠ ꓥ꓿ ꓕꓲ ꓫꓵꓽ ꓕꓲ ꓫꓵꓽ ꓠꓬ ꓔꓯ ꓟꓽ ꓠ ꓥ꓿ ꓮꓸ ꓫꓵ ꓔꓯ ꓔꓯ ꓟꓽ ꓠ ꓥ꓿ ꓮ ꓠꓬ ꓪꓴꓽ ꓮ ꓡꓲ ꓟꓴ ꓗꓹ ꓟ ꓔꓯ ꓟꓽ ꓠ ꓥ꓿ ꓪꓴ-ꓢ ꓠꓬ ꓟꓴꓽ ꓗꓪ ꓗꓪ ꓬꓲ ꓙꓵꓽ ꓠꓬꓲꓸ ꓕꓲ ꓟ ꓙꓳˍ ꓙꓳ꓿ ꓮꓸ ꓛꓲ ꓒꓯꓹ ꓟ ꓠꓲ ꓟꓲ ꓛꓬ ꓕꓳꓼ ꓦ ꓙꓳ ꓥ꓿ ꓛꓲ ꓒꓯꓹ ꓟ ꓬꓲ ꓛꓲ ꓔꓳꓼ ꓕꓲ ꓐꓯ ꓫꓵ꓿ ꓟꓴꓽ ꓗꓪ ꓟ ꓬꓲ ꓙꓵꓽ ꓠꓬꓲꓸ ꓕꓲ ꓐꓯ ꓫꓵ꓿ ꓮ ꓡꓲ ꓟꓲ ꓪꓴ-ꓢ ꓕꓱ ꓟ ꓣꓳ ꓠꓲꓹ ꓟ ꓔꓬ ꓟꓽ ꓔꓬ꓿ ꓔꓬ ꓫꓵ꓿ ꓠꓴ ꓠꓲꓹ ꓟ ꓡꓰ ꓔꓬ꓾ ꓥꓪ ꓠꓲꓹ ꓟ ꓡꓰ ꓔꓬ꓾ ꓟꓴꓽ ꓗꓪ ꓡꓰ ꓔꓬ꓿ ꓮ ꓕꓽ ꓮ ꓠꓬ ꓪꓴꓽ ꓐꓯˍ ꓟ ꓔꓯ ꓟꓽ ꓠ꓿ ꓖꓳ ꓡꓱ ꓟꓲ ꓪꓴꓸ ꓕꓲ ꓫꓵꓽ ꓔꓯ ꓟꓽ ꓠ ꓟ ꓠꓬ ꓪꓴ-ꓢ ꓜꓳꓽ ꓓꓰˍ ꓟ ꓔꓯ ꓔꓯ ꓟꓽ ꓐ ꓡ ꓥ꓿ ꓔꓯ ꓟꓽ ꓠ꓿ ꓜꓳꓽ ꓓꓰˍ ꓟ ꓮ ꓟꓬ ꓜꓳꓽ ꓟꓽ ꓜꓳꓽ ꓐꓯˍ ꓟ ꓔꓯ ꓟꓽ ꓠ ꓐꓯ ꓫꓵꓽ ꓥ꓿ ꓬꓲ ꓔꓯ ꓓꓴ ꓟꓽ ꓙꓳ ꓥ꓿ ꓟ-ꓕꓲ 5 ꓕꓱ 48꓾ ꓟꓴꓽ ꓖꓪ 18꓾ 30꓿ ꓪꓴ-ꓢ ꓜꓳꓽ ꓔꓬ ꓟ ꓔꓯ ꓔꓯ ꓟꓽ ꓠ ꓥ꓿ 19:7 ꓗꓪˍ ꓟꓲ ꓙꓳˍ ꓥ꓿ ꓟꓴꓽ ꓖꓪ 19 ꓕꓱ 7 ꓝꓲꓸ ꓗꓪˍ ꓟꓲ꓿ ꓮ ꓕꓯ ꓢꓯꓹ ꓕꓲ ꓫꓵꓽ ꓮꓸ ꓫꓵ ꓔꓯ ꓔꓯ ꓟꓽ ꓠ꓿ ꓕꓲ ꓞꓲꓼ ꓕꓲ ꓑ ꓙꓳ ꓔꓬ ꓟ ꓥ꓿ ꓪꓴ-ꓢ ꓠꓬ ꓕꓲ ꓞꓲꓼ ꓕꓲ ꓑ ꓙꓳ ꓔꓬ ꓟ ꓔꓯ ꓔꓯ ꓟꓽ ꓠ ꓥ꓿ ꓮ ꓟꓬ ꓘꓳꓼ ꓮ ꓟꓬ ꓛꓲ ꓫꓵ ꓥ ꓡꓰ ꓟꓶ ꓐꓯˍ ꓟ ꓬꓲ ꓔꓯ ꓟꓽ ꓠ ꓫꓵꓽ ꓥ ꓥ꓿ ꓪꓴ-ꓢ ꓙꓳ ꓔꓬ ꓟ ꓕꓲ ꓞꓲꓼ ꓕꓲ ꓑ ꓢꓯꓸ ꓔꓬ ꓟ ꓕꓱ ꓟ ꓔꓯ ꓔꓯ ꓟꓽ ꓠ ꓐꓱ ꓫꓵꓽ ꓥ꓿ ꓬꓲ-ꓢ-ꓬ 57 ꓕꓱ 15 ꓝꓲꓸ꓾ 1 ꓕꓲ-ꓟꓳ-ꓕꓲ-ꓪꓴ 1 ꓕꓱ 17 ꓝꓲꓸ ꓗꓪ ꓡꓳꓸ ꓠꓬꓲ ꓕꓯ ꓪꓴ-ꓢ ꓕꓲ ꓞꓲꓼ ꓑ ꓙꓳ ꓔꓬ ꓟ ꓔꓯ ꓔꓯ ꓟꓽ ꓠ꓿ ꓓꓳ ꓙꓰ 3 ꓕꓱ 14 ꓝꓲꓸ ꓗꓪ ꓥ ꓪꓴ-ꓢ ꓡꓰ ꓥꓪ ꓙꓵꓽ ꓥꓪ ꓟꓴ ꓙꓳ ꓔꓬ ꓢꓴ ꓕꓱ ꓡꓱ ꓐꓯˍ ꓥ ꓥ꓿ ꓟ ꓠꓬ ꓬꓲ ꓔꓱꓹ ꓬꓲ ꓙꓳ ꓔꓬ ꓫꓵꓽ꓾ ꓮ ꓕꓯꓽ ꓟꓲ ꓙꓳ ꓔꓬ ꓫꓵꓽ ꓔꓯ ꓟꓽ ꓠ ꓐꓱ ꓫꓵꓽ ꓥ꓿ ꓬꓲ ꓙꓵꓹ ꓠꓯꓸꓼ ꓗꓪ ꓔꓬ ꓢꓴ ꓟꓽ ꓥ꓾ ꓬꓲ ꓙꓵꓹ ꓡꓰ ꓟꓽ ꓙꓲꓽ ꓔ ꓐꓱ ꓫꓵꓽ ꓥ꓿ ꓬꓲ ꓙꓵꓹ ꓡꓰ ꓟꓽ ꓙꓲꓽ ꓔ꓿ ꓪꓴ-ꓢ ꓠꓬ ꓬꓲ ꓙꓵꓹ ꓠꓯꓸꓼ ꓗꓪ ꓔꓬ ꓢꓴ ꓟꓽ ꓥ꓿ ꓕꓲ ꓞꓲꓼ ꓕꓲ ꓑ ꓐꓯˍ ꓕꓯ ꓕꓱ ꓟ ꓬꓲ ꓙꓵꓹ ꓘꓴꓽˍ ꓟꓽ ꓔꓬ ꓐꓱ ꓫꓵꓽ ꓥ꓿ ꓕꓲ ꓠꓬ ꓘꓳꓼ ꓖꓳ ꓠꓬ ꓘꓳꓼ꓾ ꓕꓲ ꓠꓬ ꓡꓶꓸ ꓖꓳ ꓠꓬ ꓡꓶꓸ ꓕꓲ ꓐꓯ ꓟꓽ ꓠ ꓫꓵꓽ꓿ ꓮ ꓟꓶ ꓣꓳ ꓔꓬ ꓟ ꓠꓬ ꓬꓲ ꓦꓬꓼ ꓬꓲ ꓠꓬꓲ ꓦ ꓐ ꓬꓲ ꓟ ꓪꓴꓽ ꓧꓶ ꓬꓲ ꓠꓽ ꓬꓲ ꓘꓳꓼ ꓕꓱ ꓡꓱ ꓗꓹ ꓟ ꓡꓰ ꓙꓲꓽ ꓔ ꓟ ꓠꓯꓸꓼ ꓗꓪ ꓔꓬ ꓫꓵꓽ꓿ ꓥꓪ ꓑꓳꓸ ꓓꓴ ꓣꓳ ꓟꓳꓽ ꓡꓰ ꓟꓳꓽ ꓡꓰ ꓥ꓾ ꓫꓵꓻ ꓡꓰ ꓫꓵꓻ꓾ ꓫꓵꓻ ꓝꓲ ꓢꓯꓸ ꓝꓲ꓾ ꓠꓻ ꓝꓲ ꓟꓳꓽ ꓝꓲ꓾ ꓬꓲ ꓙꓲ ꓖꓴ ꓬꓲ ꓝꓲ ꓕꓱ ꓡꓱ ꓙꓳˍ ꓫꓵꓽ꓿ ꓣꓳ ꓔꓬ ꓟ ꓟꓲ ꓠꓯ ꓕꓱ ꓡꓱ ꓗꓹ ꓫꓵꓽ꓿ ꓖꓳ ꓡꓱ ꓟꓲ ꓪꓴ-ꓢ ꓠꓬ ꓟꓲ ꓠꓯ ꓔꓬ ꓡꓰ ꓬꓲ ꓙꓲ ꓟ ꓡꓰ ꓟꓽ ꓙꓲꓽ ꓔ꓾ ꓟꓴꓽ ꓗꓪ ꓔꓬ ꓡꓰ ꓬꓲ ꓙꓲ ꓙꓲꓽ ꓔ ꓫꓵꓽ ꓗꓪ ꓟꓽ ꓔꓬ ꓥ꓿ ꓮ ꓕꓯ ꓬꓲ ꓙꓵꓹ ꓕꓱ ꓟ ꓡꓰ ꓪꓴ-ꓢ ꓔꓯ ꓔꓯ ꓠꓬꓲ ꓟꓽ ꓠ꓿ ꓮ ꓕꓯ ꓟꓲ ꓕꓲ ꓡꓰ ꓙꓳ ꓔꓬ ꓬꓲ ꓙꓵꓹ ꓘꓴꓽ ꓠꓯꓸꓼ ꓗꓪ ꓟꓽ ꓔꓬ ꓥ꓿ ꓕꓱ ꓟ ꓑꓶꓸ ꓓꓴ ꓬꓰ-ꓢꓴ ꓡꓰ ꓥꓪ ꓮꓸ ꓟꓲꓸ ꓟꓲꓸ ꓡ ꓥꓳ ꓕꓱ ꓡꓱ ꓐꓯ꓿ ꓮꓸ ꓟꓲꓸ ꓟꓲꓸ ꓟ ꓮ ꓠꓬꓲ ꓘꓳꓼ ꓛꓲ ꓗꓷ ꓡꓰ꓾ ꓟꓲ ꓠꓯ ꓕꓱ ꓟ ꓠꓬꓲ 2000 ꓘꓳꓼ ꓗꓽ ꓑꓳꓸ ꓗꓷ ꓡꓰ ꓫꓵꓽ꓿ ꓡꓯ ꓠꓬꓲ ꓪꓴ-ꓢ ꓔꓯ ꓖꓪ ꓐꓯ ꓕꓯ ꓬꓲ ꓙꓵꓹ ꓟ ꓟꓽ ꓙꓳ ꓫꓵꓽ꓿ ꓬꓲ ꓙꓵꓹ ꓐꓯ ꓟꓽ ꓠ ꓫꓵꓽ ꓥ꓿ ꓟꓲ ꓠꓯ ꓟ ꓢꓷꓸ ꓙꓲ ꓗꓳꓸ ꓙꓰ ꓔꓬ꓾ ꓪꓴ-ꓢ ꓔꓯ ꓖꓪ ꓙꓲ ꓟꓽ ꓗꓳꓸ ꓙꓰ ꓔꓬ꓿ ꓮ ꓕꓯ ꓡꓰ ꓕꓲ ꓡꓬꓼ ꓔꓲ ꓔ ꓫꓵꓽ ꓥ ꓥ꓿ ꓔꓯ ꓟꓽ ꓠ꓾ ꓬꓲ ꓙꓵꓹ ꓡꓰ ꓟꓽ ꓙꓲꓽ ꓗꓷ ꓔ꓿ ꓖꓳ ꓡꓱ ꓠꓬꓲ ꓓ-ꓠꓲ-ꓡꓲ ꓕꓳ ꓶ 9 ꓕꓱ 24꓾ ꓖ-ꓡ-ꓕꓲ-ꓬ 4 ꓕꓱ 4 ꓝꓲ꓾ ꓦꓬꓼ ꓠꓬꓲ ꓐꓲ ꓡ ꓕꓯ ꓕꓱ ꓡꓱ ꓐꓯˍ ꓥ꓿ ꓤ ꓟꓶ ꓤ ꓗꓪ ꓐꓰ ꓙꓵꓽ ꓗ ꓠꓯꓸ ꓘꓪ ꓦꓵꓻ ꓡꓳ ꓙꓳ ꓬꓰ-ꓢꓴ ꓔꓯ ꓥ꓿ ꓮ ꓕꓯ ꓦꓬꓼ ꓠꓬꓲ ꓐꓯˍ ꓟ ꓫꓵ ꓦꓬꓼ ꓠꓬꓲ ꓥ꓿ ꓦꓬꓼ ꓠꓬꓲ ꓐꓲ ꓡ ꓟ ꓫꓵ ꓦꓬꓼ ꓠꓬꓲ ꓥ꓿ ꓡ ꓞꓳ ꓦꓬꓼ ꓠꓬꓲ ꓥ꓾ ꓟꓲ ꓠꓯ ꓗꓪ ꓟ ꓦꓬꓼ ꓠꓬꓲ ꓐꓲ ꓡ ꓫꓵꓽ ꓥ ꓥ꓿ ꓖꓳ ꓡꓱ ꓠꓬꓲ ꓡ ꓞꓳ ꓐꓰ ꓙꓻ ꓡꓯꓽ ꓘꓳˍ ꓕꓯ ꓡꓰ ꓬꓲ ꓙꓵꓹ ꓣꓱꓽˍ ꓥ ꓥ꓿ ꓔꓯ ꓠꓹ ꓟ ꓬꓲ ꓙꓲ ꓣꓱꓽ ꓫꓵ꓿ ꓬꓲ ꓘꓳꓼ ꓬꓲ ꓙꓲ ꓬꓲ ꓝꓲꓸ ꓡ ꓞꓳ ꓐꓰ ꓙꓻ ꓡꓯꓽ ꓘꓳ ꓔꓯ ꓪꓴ-ꓢ ꓠꓬ ꓬꓲ ꓙꓲ ꓕꓱ ꓟ ꓣꓱꓽ꓿ ꓖꓳ ꓡꓱ ꓟꓲ ꓪꓴ-ꓢ ꓔꓬ ꓖꓴ ꓠꓬꓲ ꓬꓲ ꓙꓲ ꓕꓱ ꓟ ꓟꓽ ꓣꓱꓽ ꓔꓬ ꓥ꓿ ꓦꓲ ꓐꓲ ꓣꓳ ꓡꓲ ꓔꓱ ꓞꓲ ꓛꓳꓼ ꓗꓪ ꓟꓲ ꓙꓳ ꓥꓳ ꓥ꓿ ꓖꓳ ꓡꓱ ꓠꓬꓲ ꓪꓴ-ꓢ ꓠꓯꓸꓼ ꓗꓪ ꓪꓴꓸ ꓔꓴ ꓟ ꓐꓰ ꓡꓳꓹ ꓬꓰ ꓟ ꓙꓳ ꓟꓽ ꓙꓳ꓿ ꓟꓽ ꓙꓳ꓿ ꓔꓯ ꓟꓽ ꓠ ꓥ꓿ ꓪꓴꓸ ꓔꓴ ꓟ ꓗꓷ ꓔꓯ ꓟꓽ ꓠ꓾ ꓡꓳꓹ ꓬꓰ ꓟ ꓗꓷ ꓔꓯ ꓟꓽ ꓠ꓾ ꓔꓯ ꓓꓴ ꓟꓽ ꓙꓳ ꓥ꓿ ꓟꓴꓽ ꓖꓪ ꓗꓴꓸ ꓞꓲ ꓔꓱ ꓠꓬꓲꓽ ꓝꓲꓸ ꓗꓪ ꓕꓱ ꓡꓱ ꓐꓯ ꓥ ꓥ꓿ ꓖꓳ ꓡꓱ ꓠꓬꓲ ꓪꓴ-ꓢ ꓠꓬ ꓕꓲ ꓞꓲꓼ ꓕꓲ ꓑ ꓙꓳ ꓔꓬ ꓢꓴ ꓕꓱ ꓡꓱ ꓐꓯ ꓫꓵꓽ ꓥꓳ ꓥ꓿ ꓪꓴꓸ ꓔꓴ ꓟ ꓟꓽ ꓙꓳ꓾ ꓡꓳꓹ ꓬꓰ ꓟ ꓟꓽ ꓙꓳ ꓕꓯ ꓕꓲ ꓞꓲꓼ ꓕꓲ ꓑ ꓙꓳ ꓔꓬ ꓢꓴ ꓕꓱ ꓡꓱ ꓐꓯ ꓥꓳ ꓥ꓿ ꓪꓴ-ꓢ ꓪꓴꓽ ꓟꓽ ꓪꓽ꓿ ꓟꓲ ꓠꓯ ꓕꓱ ꓟ ꓕꓯꓽ ꓢꓲ ꓪꓴꓽ ꓥ ꓪꓴ-ꓢ ꓠꓬ꓿ ꓟꓲ ꓠꓯ ꓕꓱ ꓟ ꓗꓪ ꓗꓶꓸ ꓟꓽ ꓓꓰ ꓪꓴ-ꓢ ꓠꓬ꓿ ꓖꓳ ꓡꓱ ꓟꓲ ꓡ ꓞꓳ ꓠꓲꓹ ꓟ ꓘꓴꓽ ꓗꓷ ꓔꓬ ꓗꓴꓸ ꓔ ꓥ ꓥ꓿ ꓕꓲ ꓡꓱ ꓛꓳꓽ ꓕꓱ ꓞꓲ ꓗꓴ ꓝꓲꓸ ꓗꓪ ꓐꓯ ꓕꓯ ꓡ ꓞꓳ ꓠꓲꓹ ꓟ ꓠꓯꓸꓼ ꓗꓪ ꓔꓬ꓿ ꓮ ꓟꓬ ꓛꓲ ꓪꓴꓽ ꓥ ꓟꓲ ꓡ ꓞꓳ ꓠꓲꓹ ꓟ ꓗꓪ ꓗꓷ ꓔꓬ ꓠꓹ ꓥ ꓐꓱ ꓫꓵꓽ ꓥ꓿ ꓬꓳ-ꓦ 14 ꓕꓱ 23 ꓗꓪ ꓟꓲ ꓙꓳ ꓥ ꓥ꓿ ꓥꓪ ꓥ꓾ ꓮ ꓡꓲ ꓗꓪ ꓟꓲ ꓔꓬ ꓥ꓿ ꓪꓴ-ꓢ ꓠꓬ ꓮ ꓡꓲ ꓗꓪ ꓟꓲ ꓔꓬ꓿ ꓕꓲ ꓙꓬ ꓗꓪ ꓔꓬ ꓫꓵꓽ ꓥ ꓥ꓿ ꓕꓲ ꓗꓪ ꓬꓳ-ꓠ ꓪꓴꓸ ꓡꓰ ꓔꓬ ꓟꓽ ꓠ ꓥ꓿ ꓮ ꓟ ꓥꓪ ꓕꓲ ꓘꓴꓸ ꓔꓬ ꓕꓯ ꓐꓳ ꓠꓲꓹ ꓪ ꓡꓰ ꓔꓬ ꓠꓹ ꓫꓵꓽ꓿ ꓕꓲ ꓕꓲ ꓙꓲ ꓟ ꓗꓪ ꓠꓬ ꓥꓪ ꓐꓳ ꓠꓲꓹ ꓪ ꓡꓰ ꓔꓬ ꓠꓹ ꓫꓵꓽ꓿ ꓮ ꓑ ꓠꓬ ꓢ ꓢꓯꓼ ꓗꓪ ꓔꓬ ꓐꓯ ꓠꓱꓸ ꓐꓯ ꓕꓲ ꓙꓲ ꓗꓪ ꓬꓰ ꓫꓵꓽ꓿ ꓕꓲ ꓙꓬ ꓗꓪ ꓠꓬꓲꓽ ꓖ ꓠꓬꓲꓽ ꓖ ꓔꓬ ꓟꓽ ꓠ ꓥ꓿ ꓪꓴ-ꓢ ꓠꓲ ꓟꓴꓽ ꓗꓪ ꓗꓷ ꓔꓬ꓾ ꓟꓲ ꓠꓯ ꓗꓷ ꓔꓬ꓾ ꓠꓴ ꓠꓯꓸꓼ ꓗꓪ ꓔꓬ꓾ ꓥꓪ ꓠꓯꓸꓼ ꓗꓪ ꓔꓬ꓾ ꓕꓲ ꓙꓬ ꓗꓪ ꓕꓱ ꓡꓱ ꓔꓬ ꓐ ꓡ ꓫꓵꓽ ꓥ꓿ ꓮ ꓡꓲ ꓗꓪ ꓟꓲ ꓔꓬ ꓥ ꓕꓱ ꓡꓱ ꓐꓯ ꓫꓵꓽ ꓥ꓿ ꓟꓴꓽ ꓖꓪ 139 ꓕꓱ 7 ꓝꓲꓸ ꓗꓪ ꓐꓰ 10 ꓝꓲꓸ ꓗꓪ ꓪꓴ-ꓢ ꓠꓬ ꓟꓲ ꓠꓯ ꓕꓱ ꓟ ꓗꓪ ꓮ ꓡꓲ ꓗꓪ ꓟꓲ ꓔꓬ ꓡꓳ ꓓꓴ ꓥ꓿ ꓪꓴ-ꓢ ꓬꓲ ꓟꓽ ꓔꓬ ꓟ ꓟꓽ ꓙꓳ꓾ ꓬꓲ ꓟꓽ ꓔꓬ ꓖꓴ ꓟꓽ ꓙꓳ꓿ ꓮ ꓡꓲ ꓗꓪ ꓟꓲ ꓔꓬ ꓟ ꓪꓴ-ꓢ ꓠꓬ ꓟꓬꓽ ꓡ ꓐꓶ ꓡꓳ ꓫꓵꓽ ꓥ꓿ ꓟꓽ ꓥ꓾ ꓪꓴ-ꓢ ꓠꓬ ꓔꓲ ꓟꓬꓽ ꓡꓳ ꓫꓵꓽ ꓟꓽ ꓥ ꓥ꓿ ꓐꓶ ꓡꓳ ꓫꓵꓽ ꓖꓴ ꓟꓽ ꓥ꓿ ꓪꓴ-ꓢ ꓕꓲ ꓟ ꓥꓳ꓾ ꓕꓲ ꓪꓴ-ꓢ ꓥꓳ꓾ ꓮ ꓡꓲ ꓗꓪ ꓟꓲ ꓔꓬ ꓐ ꓡ ꓥ ꓥ꓿ ꓕꓲ ꓙꓬ ꓗꓪ ꓗꓪ ꓟꓲ ꓔꓬ ꓐ ꓡ꓾ ꓞꓳ ꓤ ꓠꓯꓸꓼ ꓗꓪ ꓟꓲ ꓔꓬ ꓐ ꓡ꓾ ꓠꓴ ꓠꓯꓸꓼ ꓗꓪ ꓟꓲ ꓔꓬ ꓐ ꓡ꓾ ꓥꓪ ꓠꓯꓸꓼ ꓗꓪ ꓟꓲ ꓔꓬ ꓐ ꓡ꓾ ꓕꓲ ꓙꓬ ꓗꓪ ꓕꓱ ꓡꓱ ꓬꓰ ꓐ ꓡ꓾ ꓠꓲꓽ ꓕꓱ ꓡꓱ ꓬꓰ ꓐ ꓡ꓿ ꓠꓲꓽ ꓠꓬ ꓕꓱ ꓡꓱ ꓬꓰ ꓟꓽ ꓐ ꓡ ꓥ꓿ ꓮ ꓡꓲ ꓗꓪ ꓔꓬ ꓠꓬ ꓗꓪ ꓡꓰ ꓔꓬ ꓫꓵꓽ ꓥ ꓠꓲꓽ ꓗꓷ ꓥ꓿ ꓮ ꓕꓯ ꓮ ꓞꓳ ꓮꓽ ꓟꓬꓹ ꓣꓳ ꓗꓪ ꓔꓬ ꓟ ꓠꓬ ꓠꓲꓽ ꓮꓽ ꓟꓬꓹ ꓟ ꓕꓲ ꓟ ꓕꓲ ꓖ ꓔꓬ ꓧꓪ ꓠꓲ ꓔꓬ ꓫꓵꓽ ꓥ ꓥ꓿ ꓮ ꓕꓯ ꓪꓴ-ꓢ ꓡꓰ ꓠꓲꓽ ꓠꓬ ꓪꓴ-ꓢ ꓡꓰ ꓬꓰ ꓟꓽ ꓐ ꓡ꓿ ꓡ ꓞꓳ ꓟꓲ ꓬꓰ ꓟꓽ ꓐ ꓡ꓿ ꓮ ꓡꓲ ꓗꓪ ꓟꓲ ꓕꓲ ꓙꓬ ꓗꓪ ꓔꓬ ꓟꓽ ꓐ ꓡ ꓥ꓿ ꓟꓽ ꓦ ꓡꓱ ꓢꓴ ꓗꓳ ꓡꓳ ꓗꓪ ꓪꓴ-ꓢ ꓔꓬ ꓟꓽ ꓔꓬ꓾ ꓔꓬ ꓥ ꓥ꓿ ꓬꓲ ꓪꓽ ꓠꓯꓸꓼ ꓗꓪ ꓟꓽ ꓔꓬ ꓟꓲ ꓬꓲ ꓪꓽ ꓗꓳ ꓡꓳ ꓗꓪ ꓔꓬ ꓥ ꓥ꓿ ꓖꓳ ꓡꓱ ꓟꓲ ꓟꓽ ꓦ ꓡꓱ ꓢꓴ ꓠꓬ ꓟꓽ ꓢꓷ꓿ ꓟꓽ ꓦ ꓡꓱ ꓢꓴ ꓗꓳ ꓡꓳ ꓗꓪ ꓪꓴ-ꓢ ꓔꓬ ꓟ ꓬꓲ ꓪꓽ ꓟꓽ ꓢꓷ꓿ ꓬꓲ ꓚꓰ ꓪꓴꓸ 4 ꓕꓱ 16꓾ ꓬꓲ-ꓩꓴ-ꓢꓳ 2 ꓕꓱ 12꓾ ꓟꓽ ꓦ ꓡꓱ ꓢꓴ ꓠꓬ ꓪꓴ-ꓢ ꓔꓬ ꓟ ꓔꓯ ꓪꓽ ꓟꓽ ꓢꓷ ꓔ ꓥ꓿ ꓪꓴ-ꓢ ꓕꓱ ꓕꓲ ꓟ ꓔꓯ ꓪꓽ ꓟꓽ ꓢꓷ ꓔ꓿ ꓮ ꓕꓯ ꓟꓽ ꓦ ꓡꓱ ꓢꓴ ꓗꓳ ꓡꓳ ꓗꓪ ꓪꓴ-ꓢ ꓠꓬ ꓐꓹ ꓐ ꓟꓽ ꓥ ꓥ꓿ ꓮꓽ ꓟ ꓐꓹ ꓐ ꓥ ꓪꓴ-ꓢ ꓠꓬ ꓦ ꓡꓱ ꓢꓴ ꓐꓴ ꓐꓹ ꓐ ꓥ ꓥ꓿ ꓖꓳ ꓡꓱ ꓠꓬꓲ ꓟꓽ ꓦ ꓡꓱ ꓢꓴ ꓗꓳ ꓡꓳ ꓔꓬ ꓠꓬ ꓐꓹ ꓐ ꓡꓰ ꓐꓰ ꓟꓽ ꓔꓬ꓿ ꓦ ꓡꓱ ꓢꓴ ꓗꓳ ꓡꓳ ꓗꓪ ꓔꓬ ꓠꓬ ꓐꓹ ꓐ ꓡꓰ ꓐꓰ ꓔꓬ ꓥ ꓥ꓿ ꓪꓴ-ꓢ ꓠꓬ ꓦ ꓡꓱ ꓢꓴ ꓐꓹ ꓐ꓿ ꓟꓽ ꓦ ꓡꓱ ꓢꓴ ꓠꓬ ꓪꓴ-ꓢ ꓔꓯ ꓐꓹ ꓐ ꓕꓱ ꓡꓱ ꓘꓴ ꓟꓽ ꓗꓴꓸ ꓥ꓿ ꓮ ꓕꓯ ꓐꓹ ꓐ ꓥ ꓟ ꓖꓶ ꓬꓲ ꓪꓽ ꓟꓽ ꓢꓷꓸ ꓔ ꓥ꓿ ꓟ-ꓕꓲ 28 ꓕꓱ 20 ꓝꓲꓸ꓾ ꓬꓰ-ꓢꓴ ꓡꓰ ꓐꓯ ꓠꓬ ꓡꓳꓹ ꓬꓰ ꓗꓪ ꓛꓲˍ ꓟꓲ ꓔꓬ ꓥꓳ ꓓꓴ ꓥ꓾ ꓠꓴ ꓪꓽ ꓐꓰ ꓔꓬ ꓥꓳ ꓕꓱ ꓡꓱ ꓐꓯ ꓔ ꓥ꓿ ꓬꓳ-ꓦ 14 ꓕꓱ 23 ꓗꓪˍ ꓟꓲ ꓐꓯ ꓔ ꓥ ꓥ꓿ ꓐꓹ ꓐ ꓠꓬ ꓦ ꓡꓱ ꓢꓴ ꓐꓴ ꓗꓳ ꓡꓳ ꓗꓪ ꓔꓬ ꓥ ꓥ꓿ ꓦꓲ-ꓐꓬꓱ 1 ꓕꓱ 3 ꓝꓲꓸ ꓗꓪ ꓥ꓾ ꓬꓰ-ꓢꓴ ꓮ ꓡꓲ ꓗꓪ ꓔꓬ ꓥ ꓐꓯ ꓔ꓾ ꓪꓴ-ꓢ ꓡꓯꓼ ꓙ ꓗꓪ ꓔꓬ ꓣꓳ ꓥ꓿ ꓡꓯꓼ ꓙ ꓐꓯ ꓔ ꓫꓵꓽ ꓥ꓿ ꓕꓱ ꓗꓪ ꓥ꓾ ꓡꓯꓼ ꓙ꓿ ꓬꓰ-ꓢꓴ ꓠꓬ ꓪꓴ-ꓢ ꓡꓯꓼ ꓙ ꓗꓪ ꓠꓬꓲꓸ ꓠꓸ ꓔꓬ ꓣꓳ꓿ ꓦꓲ-ꓐꓬꓱ 1 ꓕꓱ 3 ꓝꓲꓸ ꓗꓪ ꓫꓵꓻ ꓢꓲ ꓢꓯꓸ ꓡ ꓢꓲ ꓠꓬꓲ ꓟꓴꓽ ꓗꓪ ꓓꓯ ꓙꓰ ꓕꓯ ꓪꓴ-ꓢ ꓡꓯꓼ ꓙ ꓗꓪ ꓠꓬꓲꓸ ꓠꓸ ꓔꓬ ꓣꓳ꓿ ꓡꓯꓸ ꓟꓲ ꓟ-ꓕꓲ 28 ꓕꓱ 20 ꓝꓲꓸ ꓗꓪ ꓐꓯ ꓕꓯ ꓮ ꓡꓲ ꓗꓪˍ ꓟꓲ ꓔꓬ ꓣꓳ꓾ ꓠꓴ ꓪꓽ ꓐꓰ ꓔꓬ ꓥꓳ ꓕꓱ ꓐꓯ ꓫꓵꓽ ꓥ꓿ ꓬꓰ-ꓢꓴ ꓡꓰ ꓟꓴꓽ ꓗꓪ ꓗꓪ ꓠꓬꓲꓸ ꓠꓸ ꓔꓬ ꓢꓲ ꓠꓬꓲ ꓣꓳ ꓐꓰ ꓔꓬ ꓐꓱ ꓫꓵꓽ ꓥ꓿ ꓟ-ꓕꓲ 6 ꓕꓱ 9 ꓝꓲꓸ ꓗꓪ ꓪꓴ-ꓢ ꓠꓬ ꓟꓴꓽ ꓗꓪ ꓗꓪ ꓔꓬ ꓡꓳ꓿ ꓬꓰ-ꓢꓴ ꓖꓶ ꓟꓴꓽ ꓗꓪ ꓗꓪ ꓔꓬ꓿ ꓮ ꓕꓯ ꓪꓴ-ꓢ ꓠꓬ ꓦ ꓡꓱ ꓢꓴ ꓐꓴ ꓗꓳ ꓡꓳ ꓗꓪ ꓐꓹ ꓐ ꓡꓰ ꓐꓰ ꓔꓬ꓿ ꓬꓰ-ꓢꓴˍ ꓟꓲ ꓣꓳ ꓐꓰ ꓔꓬ꓿ ꓟꓸ ꓟꓲ ꓟꓵˍ ꓬꓰ-ꓢꓴ ꓔꓬ ꓟ ꓔꓬ꓾ ꓪꓴ-ꓢ ꓔꓬ ꓟ ꓔꓬ꓿ ꓟꓴꓽ ꓖꓪ 139 ꓕꓱ 8 ꓝꓲ ꓗꓪ ꓟꓸ ꓟꓲ ꓟꓵˍ ꓖꓶ ꓔꓬ ꓠꓴ꓿ ꓪꓴ-ꓢ ꓔꓯ ꓐꓰ ꓘꓰꓻ ꓡꓰ ꓙꓰ ꓟꓽ ꓐ ꓡ ꓐꓱ ꓫꓵꓽ ꓥ꓿ ꓟꓸ ꓟꓲ ꓟꓵˍ ꓙꓰ ꓛꓲˍ ꓖꓶ ꓪꓴ-ꓢ ꓖꓶ ꓖꓪ ꓔꓬ ꓠꓴ꓿ ꓠꓯꓸ ꓟ ꓬꓲꓻ ꓡꓴꓽ ꓐꓱ ꓗꓪ ꓙꓰ ꓖꓶ ꓧꓶ ꓪꓴ-ꓢ ꓖꓪ ꓔꓬ ꓠꓴ꓿ ꓬꓲꓻ ꓡꓴꓽ ꓐꓱ ꓗꓴꓸ ꓕꓲ ꓛꓱꓽ ꓐꓬꓱ ꓖꓶ ꓧꓶ ꓪꓴ-ꓢ ꓖꓪ ꓔꓬ ꓠꓴ꓿ ꓮ ꓡꓲ ꓗꓪ ꓟꓲ ꓔꓬ ꓥ꓿ ꓖꓳ ꓡꓱ ꓠꓬꓲ ꓪꓴ-ꓢ ꓠꓬ ꓟꓸ ꓟꓲ ꓟꓵꓽ ꓗꓪ ꓘꓰꓻ ꓙꓰ ꓢꓴ ꓔꓯ ꓟꓲ ꓐꓯ ꓟꓴ ꓘꓶꓽ ꓥꓳ꓿ ꓮ ꓡꓲ ꓐꓯ ꓠꓬꓲ ꓟꓸ ꓟꓲ ꓟꓵꓽ ꓛꓲ ꓕꓯ ꓪꓴ-ꓢ ꓔꓯ ꓐꓰ ꓡꓲꓹ ꓙꓰ ꓫꓵꓽ ꓟꓽ ꓥ ꓥ꓿ ꓪꓴ-ꓢ ꓠꓯꓸ ꓘꓪ ꓔꓬ ꓢꓰꓽ ꓥꓳ꓿ ꓪꓴ-ꓢ ꓠꓬ ꓮ ꓡꓲ ꓗꓪ ꓟꓲ ꓔꓬ ꓐ ꓡ ꓟ ꓪꓴ-ꓢ ꓥ ꓥ꓿ ꓠꓻ ꓐ ꓛꓳ꓿ ꓮꓸ ꓫꓵˍ ꓟꓲ ꓬꓰ ꓐ ꓡ ꓠꓬꓲ ꓥ꓿ ꓪꓴ-ꓢ ꓠꓬ ꓮꓸ ꓫꓵˍ ꓟꓲ ꓬꓰ ꓐ ꓡ ꓡꓳ꓿ ꓮꓸ ꓫꓵ ꓑꓶꓸ ꓓꓴ ꓬꓰ ꓐ ꓡ ꓥ꓿ ꓪꓽ ꓠꓬꓲ ꓢꓴ ꓥ ꓥ꓾ ꓪꓽ ꓠꓬꓲ ꓢꓴ꓿ ꓪꓴ-ꓢ ꓠꓬ ꓮꓸ ꓫꓵˍ ꓟꓲ ꓬꓰ ꓐ ꓡ ꓟ ꓠꓬ ꓪꓽ ꓠꓬꓲ ꓢꓴ꓿ ꓪꓽ ꓠꓬꓲˍ ꓟ ꓪꓴ-ꓢ ꓠꓯꓸꓼ ꓗꓪ ꓙꓳˍ꓿ ꓪꓴ-ꓢ ꓠꓬ ꓪꓽ ꓠꓬꓲ ꓢꓴ ꓥ ꓠꓬꓲ ꓮꓸ ꓫꓵˍ ꓟꓲ ꓬꓰ ꓐ ꓡ ꓥ ꓥ꓿ ꓮꓸ ꓫꓵ ꓟꓲ ꓬꓰˍ ꓟꓲ ꓪꓽ ꓠꓬꓲ ꓠꓬꓲˍ ꓡꓰ ꓪꓴ-ꓢ ꓠꓬ ꓕꓱ ꓡꓱ ꓬꓰˍ ꓥ ꓥ꓿ ꓓꓵꓽ ꓙꓽ ꓟꓶ ꓓꓴ ꓟꓲ ꓬꓰ ꓐ ꓡ꓿ ꓚꓴꓽ ꓬꓲꓹ ꓓꓶꓽ ꓔ ꓟ ꓮꓽ ꓙꓵˍ ꓟꓲ ꓬꓰ ꓐ ꓡ꓿ ꓡ ꓞꓳ ꓠꓬ ꓐ ꓡ ꓟꓽ ꓐ ꓡ꓿ ꓣꓳ ꓚꓴꓽ ꓬꓲꓹ ꓓꓶꓽ ꓔ ꓧꓶ ꓬꓰ ꓟꓽ ꓐ ꓡꓳ ꓫꓬꓼ ꓗꓷ ꓙꓳˍ ꓥ꓿ ꓪ ꓔꓲ ꓒ ꓡꓰ ꓬꓰ ꓟꓽ ꓐ ꓡꓳ ꓫꓵꓽ ꓙꓳˍ꓿ ꓢꓷꓸ ꓠꓲꓹ ꓙꓳ ꓒ ꓡꓰ ꓟꓽ ꓐ ꓡꓳ ꓫꓵꓽ ꓙꓳˍ꓿ ꓪ ꓡꓯ ꓟꓲ ꓪꓴ-ꓢ ꓠꓬ ꓬꓲ ꓓꓶꓽ ꓔ ꓟ ꓚꓴꓽ ꓬꓲꓹ ꓮꓽ ꓙꓵ ꓡꓱꓸꓼ ꓬꓲꓻ ꓐꓲ ꓡꓰ ꓝꓲ ꓐ ꓡ ꓠꓴ ꓥ꓿ ꓮ ꓕꓯ ꓚꓰꓼˍ ꓟ ꓟꓲ ꓪꓴ-ꓢ ꓓꓵꓽ ꓙꓽ ꓔ ꓟ ꓔꓶ ꓙꓱꓼ ꓔꓶ ꓔ ꓟ ꓡꓰ ꓐꓰ ꓚꓰꓼ ꓐ ꓡ ꓥ ꓥ꓿ ꓬꓲ ꓚꓰ ꓪꓴꓸ 1 ꓕꓱ 1 ꓝꓲꓸ ꓗꓪˍ ꓟꓲ ꓙꓳˍ ꓥꓳ꓿ ꓟꓴꓽ ꓖꓪ 33 ꓕꓱ 6 ꓝꓲꓸ ꓗꓪ ꓐꓰ 9 ꓝꓲꓸ ꓗꓪˍ ꓟꓲ ꓙꓳˍ ꓥꓳ꓿ ꓚꓰꓼˍ ꓟ ꓟꓬꓱꓽ ꓪꓴ-ꓢ ꓡꓰ ꓔꓶ ꓙꓱꓼ ꓔꓶ ꓔ ꓟ ꓡꓰ ꓐꓰ ꓮꓽ ꓙꓵ ꓕꓱ ꓡꓱ ꓚꓰꓼ ꓐ ꓡ ꓥ ꓥ꓿ ꓬꓲ ꓚꓰ ꓪꓴꓸ 18 ꓕꓱ 14 ꓝꓲꓸ ꓗꓪ ꓐꓯˍ ꓕꓯ ꓞꓳ ꓡꓱꓽ ꓟ ꓔꓯˍ ꓟꓲ ꓞꓳ ꓟꓳꓽ ꓟ ꓔꓯˍ ꓟꓲ ꓤ ꓠꓱ ꓶꓻ ꓡꓰ ꓝꓲ ꓐ ꓡ ꓠꓴ꓿ ꓢ-ꓣ ꓥ꓿ ꓢ-ꓣ ꓠꓬ ꓟꓳꓽ ꓡꓰꓳ꓿ ꓟꓳꓽ ꓡꓰ ꓟ ꓡꓰ ꓟꓽ ꓞꓲ ꓞꓳ ꓡꓱꓽ ꓟ ꓥ꓿ ꓮ ꓕꓯ ꓞꓳ ꓡꓱꓽ ꓟ ꓞꓳ ꓟꓳꓽ ꓟ ꓔꓯ ꓤ ꓠꓱ ꓶꓻ ꓡꓰ ꓝꓲ ꓐ ꓡ ꓟ ꓙꓳ ꓡꓰ ꓝꓲ ꓐ ꓡ ꓟ ꓠꓬ ꓪꓴ-ꓢ ꓥ ꓥ꓿ ꓕꓱ ꓟ ꓑꓶꓸ ꓓꓴ ꓢ-ꓣ ꓔꓯ ꓠꓯꓸ ꓦꓬꓼ ꓕꓲ ꓕꓲ ꓘꓳꓼ ꓕꓲ ꓕꓲ ꓝꓲꓸ ꓠꓴ ꓠꓬ ꓤ ꓕꓲ ꓣꓳ ꓦꓲ ꓟꓶˍ ꓥꓳ ꓕꓱ ꓡꓱ ꓐꓯˍ ꓕꓯ ꓮ ꓡꓲ ꓬꓰ ꓔꓬ ꓐꓯˍ꓿ ꓪꓽ ꓢꓴ ꓠꓬꓹ ꓣꓳ ꓥ꓿ ꓪꓽ ꓢꓴ ꓠꓬꓹ ꓟ ꓑꓶꓸ ꓓꓴ ꓬꓲ ꓤ ꓠꓱ ꓟ ꓬꓲ-ꓢ ꓕꓱ ꓡꓱ ꓗꓷ ꓫꓵꓽ ꓥ ꓥ꓿ ꓪꓽ ꓢꓴˍ ꓥ ꓐꓯ꓿ ꓠꓴ ꓪꓽ ꓢꓴˍ ꓥ ꓐꓯˍ ꓕꓯ ꓟꓽ ꓥ ꓙꓳ꓿ ꓢ-ꓣ ꓕꓱ ꓡꓱ ꓐꓯˍ ꓥ꓿ ꓟꓽ ꓥ ꓕꓲ ꓐꓯ ꓖꓶ ꓤ ꓠꓱ ꓟ ꓬꓲ-ꓢ ꓕꓱ ꓗꓷ ꓡꓰ ꓥ꓿ ꓪꓽ ꓢꓴˍ ꓥ ꓕꓱ ꓗꓷ ꓡꓰ ꓥ꓿ ꓡꓴꓽ ꓘꓹ 1 ꓕꓱ 34 ꓐꓰ 36 ꓗꓪ ꓡꓳꓸ ꓠꓬꓲ ꓕꓯ ꓤ ꓟꓶ ꓡꓯꓸ ꓚꓲ ꓔꓯ ꓤ ꓶꓻ ꓡꓰ ꓝꓲ ꓐ ꓡ ꓥ ꓥ꓿ ꓤ ꓟꓶ ꓡꓯꓸ ꓚꓲ ꓔꓯ ꓤ ꓠꓱ ꓶꓻ ꓡꓰ ꓝꓲ ꓐ ꓡ ꓥ꓿ ꓕꓱ ꓟ ꓖꓶ ꓪꓴ-ꓢ ꓬꓲ ꓪꓽ ꓠꓬꓲˍ ꓟ ꓥ ꓥ꓿ ꓟ-ꓕꓲ 19:23 ꓐꓰ 26 ꓗꓪ ꓡꓳꓸ ꓠꓬꓲ ꓕꓯ ꓝꓴꓲ ꓙꓳ ꓢꓴ ꓔꓯ ꓫꓴꓹ ꓣꓴ ꓐ ꓡ ꓥ ꓥ꓿ ꓮꓽ ꓟ ꓟꓲ ꓡ ꓞꓳ ꓝꓴꓲ ꓙꓳ ꓢꓴ ꓔꓯ ꓫꓴꓹ ꓐ ꓡ ꓟ ꓟꓽ ꓙꓳ꓿ ꓪꓴꓸ ꓡꓰ ꓟꓲ ꓪꓴ-ꓢ ꓠꓬꓲ ꓝꓴꓲ ꓙꓳ ꓢꓴ ꓔꓯ ꓫꓴꓹ ꓣꓴ ꓐ ꓡ ꓥ ꓥ꓿ ꓬꓲ-ꓩꓴ-ꓢꓳ 1 ꓕꓱ 19 ꓐꓰ 22 ꓗꓪ ꓡꓳꓸ ꓠꓬꓲ ꓕꓯ ꓬꓰ-ꓢꓴ ꓔꓯ ꓫꓵꓻ ꓗꓪ ꓐꓰ ꓢꓯꓸ ꓡ ꓝꓲ ꓐ ꓡ ꓥ ꓥ꓿ ꓫꓵꓻ ꓗꓪ ꓐꓰ ꓢꓯꓸ ꓡ ꓕꓯ ꓫꓵꓻ ꓢꓲꓽ ꓒ ꓔꓯ ꓧꓪ ꓡꓰꓳ ꓥ꓿ ꓫꓵꓻˍ ꓟ ꓡꓰ ꓙꓲˍ ꓟ ꓔꓯˍ ꓟꓲ ꓧꓪ ꓡꓰꓳ꓿ ꓝꓮꓲ ꓠꓬ ꓪꓴ-ꓢ ꓡꓯꓼ ꓙ ꓗꓪ ꓓꓳꓹ ꓟꓴ ꓗꓷ ꓥ ꓠꓴ꓿ ꓬꓰ-ꓢꓴ ꓔꓯ ꓪꓴ-ꓢ ꓡꓰ ꓪꓴ-ꓢ ꓡꓯꓼ ꓙ ꓗꓪ ꓓꓳꓹ ꓟꓴ ꓗꓷꓳ꓿ ꓟꓴ ꓖꓶ ꓓꓴ 19 ꓕꓱ 6 ꓝꓲꓸ ꓗꓪ ꓐꓯˍ ꓕꓯ ꓕꓲ ꓟꓲ ꓠꓯ ꓡꓱꓸꓼ ꓔꓯ ꓙꓲꓽ ꓔꓬ ꓠꓴ꓿ ꓡꓳ ꓟꓲ ꓟꓵ ꓑ ꓖ ꓗꓪ ꓟꓵꓽ ꓓꓵ ꓢꓲ ꓠꓬꓲ ꓠꓲꓽ ꓜꓽ ꓦꓲ 150 ꓟ ꓛꓲ ꓘꓱꓹ ꓡꓰ ꓖꓴ ꓓꓴ ꓥ꓿ ꓮ ꓡꓲ ꓟꓲ ꓮꓽ ꓟ ꓙꓲꓽ ꓔꓬ ꓖꓳ ꓗꓪ ꓪꓴ-ꓢ ꓙꓲꓽ ꓔꓬ ꓥ꓿ ꓕꓲ ꓟꓲ ꓠꓯ ꓡꓱꓸꓼ ꓮ ꓡꓲ ꓫꓵꓽ ꓒꓬꓱꓼ ꓔꓬ ꓟꓲ ꓪꓴ-ꓢ ꓟꓽ ꓢꓷꓸˍ ꓟ ꓟꓽ ꓙꓳ ꓥ꓿ ꓪꓴ-ꓢ ꓡꓰ ꓙꓲꓽ ꓔꓬ ꓥ꓿ ꓟꓽ ꓙꓲˍ ꓟ ꓡ ꓞꓳ ꓮ ꓟꓬ ꓛꓲ ꓔꓬ ꓟꓲ ꓞꓳ ꓤ ꓮ ꓟꓬ ꓛꓲ ꓢꓰꓼ ꓗꓷ ꓟ ꓙꓳˍ ꓟꓲ ꓪꓴ-ꓢ ꓙꓲꓽ ꓔꓬ ꓢꓰꓽ ꓥ ꓥ꓿ ꓕꓲ ꓟꓲ ꓠꓯ ꓡꓱꓸꓼ ꓬꓲ ꓡꓰ ꓚꓰꓼ ꓔ ꓟ ꓮꓽ ꓙꓵ ꓔꓯ ꓪꓴ-ꓢ ꓡꓰ ꓙꓲꓽ ꓔꓬ꓿ ꓬꓲ ꓟꓽ ꓢꓷꓸ ꓢꓷꓸ ꓠꓬꓹ ꓕꓲ ꓟ ꓟꓲ ꓟꓽ ꓞꓰꓻ ꓡꓰ ꓣꓳ ꓥ꓿ ꓮꓽ ꓙꓵ ꓔꓯ ꓬꓲ ꓡꓰ ꓙꓵꓽ ꓗꓷ ꓔ꓿ ꓡꓯꓸ ꓟꓲ ꓪꓴ-ꓢ ꓬꓰ ꓟꓽ ꓐ ꓡ ꓟ ꓙꓳ ꓟꓽ ꓙꓳ꓿ ꓮꓸ ꓫꓵ ꓟꓲ ꓬꓰ ꓐ ꓡ ꓟ ꓪꓴ-ꓢ ꓬꓰ ꓟꓽ ꓐ ꓡ ꓟ ꓙꓳ ꓟꓽ ꓙꓳ꓿ ꓮꓸ ꓫꓵ ꓮꓸ ꓫꓵ ꓙꓳ꓿ 2 ꓕꓲ-ꓟꓳ-ꓕꓲ-ꓪꓴ 2 ꓕꓱ 13꓾ ꓪꓴ-ꓢ ꓠꓬ ꓪꓴ-ꓢ ꓟꓽ ꓥ ꓒꓳꓹ ꓙꓰ ꓟꓽ ꓐ ꓡ꓿ ꓪꓴ-ꓢ ꓠꓬ ꓪꓴ-ꓢ ꓟꓽ ꓥ ꓗꓷ ꓡꓰ ꓟꓽ ꓠ ꓐꓯ ꓫꓵ꓿ ꓪꓴ-ꓢ ꓠꓬ ꓕꓯ ꓟꓲ ꓪꓴ-ꓢ꓾ ꓕꓯ ꓟꓲ ꓪꓴ-ꓢ꓾ ꓪꓴ-ꓢ ꓟꓽ ꓥ ꓗꓷ ꓡꓰ ꓟꓽ ꓠ ꓐꓯ ꓫꓵ ꓥ꓿ ꓪꓴꓸ ꓡꓰ ꓬꓰ ꓟꓽ ꓐ ꓡ ꓐꓯ ꓫꓵ ꓥ꓿ ꓪꓴ-ꓢ ꓠꓬ ꓪꓴ-ꓢ ꓟꓽ ꓥ ꓒꓳꓹ ꓙꓰ ꓢꓲ ꓠꓬꓲ ꓠꓲꓸ ꓐꓯ ꓕꓲ ꓫꓵꓽ ꓗꓷ ꓡꓰ ꓝꓲ ꓟꓽ ꓐ ꓡ ꓥ꓿ ꓬꓲ ꓗꓴ ꓡꓰ ꓟꓽ ꓬꓰ ꓥ꓿ ꓠꓬꓲꓽ ꓫꓵꓽ ꓕꓲ ꓫꓵꓽ ꓪꓴ-ꓢ ꓟꓽ ꓐ ꓡ ꓟ ꓧꓹ ꓗꓷ ꓕꓳ ꓶ 1 ꓕꓱ 13 ꓗꓪ ꓥ꓿ ꓝꓴꓲ ꓔꓯ ꓜꓲꓽ ꓟꓽ ꓐ ꓡ ꓙꓳ꓿ ꓝꓴꓲ ꓔꓯ ꓜꓲꓽ ꓐꓯ ꓕꓯ ꓢꓲ ꓝꓴꓲ ꓮ ꓡꓲ ꓬꓰ ꓖꓶ ꓬꓰ ꓔꓬ ꓝꓲ ꓕꓱ ꓡꓯ ꓟꓽ ꓡꓳ ꓗꓷ ꓔ ꓫꓵꓽ ꓥ꓿ ꓝꓴꓲ ꓔꓯ ꓪꓴ-ꓢ ꓗꓷ ꓠꓲꓹ ꓜꓳ ꓜꓲꓽ ꓔ ꓟꓽ ꓐ ꓡ ꓠꓬꓲ ꓝꓴꓲ ꓙꓳ ꓢꓴ ꓔꓯ ꓐꓯ ꓟꓴ ꓘꓶꓽ ꓥ ꓥ꓿ ꓮꓽ ꓠꓱ ꓕꓯ ꓟꓵꓽ ꓟꓶ ꓟꓲ ꓟꓶ ꓢꓲ ꓕꓲ ꓟꓲ ꓠꓯ ꓡꓱꓸ ꓟꓶꓽ ꓬꓲ ꓝꓲˍ ꓟ ꓖꓶ ꓪꓴ-ꓢ ꓜꓲꓽ ꓔ ꓟꓽ ꓐ ꓡ ꓠꓬꓲ ꓥ ꓥ꓿ ꓝꓴꓲ ꓔꓯ ꓜꓲꓽ ꓟꓽ ꓐ ꓡ ꓠꓬꓲ ꓕꓱ ꓡꓱ ꓬꓰ ꓫꓵꓽ ꓥ꓿ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓫꓵꓻ ꓝꓲˍ ꓟ ꓟꓲ ꓝꓴꓲ ꓔꓯ ꓜꓲꓽ ꓟꓽ ꓐ ꓡ ꓠꓬꓲ ꓝꓴꓲ ꓖꓼ ꓖꓶ ꓚꓱꓹ ꓪꓴ-ꓢ ꓡꓰ ꓫꓬꓹ ꓔꓳ ꓫꓵꓽ ꓥ ꓥ꓿ ꓖꓳ ꓡꓱ ꓠꓬꓲ ꓬꓰ-ꓢꓴ ꓠꓯꓸꓼ ꓗꓪ ꓡꓰ ꓟꓽ ꓥ ꓠꓬ ꓝꓴꓲ ꓖꓼ ꓖꓼ ꓟ ꓟꓽ ꓙꓳ꓿ ꓝꓴꓲ ꓔꓯ ꓪꓴ-ꓢ ꓟꓽ ꓜꓲꓽ꓾ ꓜꓲꓽ ꓔ ꓟꓽ ꓐ ꓡ꓿ ꓬꓰ-ꓢꓴ ꓠꓯꓸꓼ ꓗꓪ ꓟꓽ ꓔꓬ ꓢꓴ ꓔꓯ ꓠꓬ ꓡꓰˍ ꓟꓲ ꓐꓯ ꓟꓴ ꓘꓶꓽ ꓥꓳ꓿ ꓢ ꓫꓵꓽ ꓕꓲ ꓫꓵꓽ ꓪꓴ-ꓢ ꓬꓰ ꓟꓽ ꓐ ꓡ ꓟ ꓥ꓿ ꓕꓲ-ꓔꓳ 1 ꓕꓱ 20 ꓝꓲꓸ꓾ ꓦꓲ-ꓐꓬꓱ 6 ꓕꓱ 18 ꓝꓲꓸ꓿ ꓪꓴ-ꓢ ꓠꓬ ꓗꓶꓸ ꓟꓽ ꓐ ꓡ꓿ ꓪꓴ-ꓢ ꓠꓬ ꓟꓽ ꓗꓶꓸ ꓥ꓿ ꓬꓲ ꓐꓯ ꓘꓶꓽ ꓮꓽ ꓙꓵ ꓡꓱꓸꓼ꓾ ꓢꓲꓽ ꓫꓬ ꓕꓳ ꓶ ꓗꓪ ꓟ ꓮꓽ ꓙꓵ ꓡꓱꓸꓼ ꓗꓶꓸ ꓘꓶꓽ ꓟꓽ ꓙꓳ ꓥ꓿ ꓪꓴ-ꓢ ꓐꓯ ꓔ ꓟ ꓮꓽ ꓙꓵ ꓡꓱꓸꓼ ꓠꓬ ꓗꓶꓸ ꓔ ꓟ ꓟꓽ ꓙꓳ ꓔꓱꓹˍ ꓟ ꓡꓰ ꓥ꓿ ꓪꓴ-ꓢ ꓠꓬ ꓟꓽ ꓗꓶꓸ ꓚꓰꓼ ꓐꓱ ꓫꓵꓽ ꓥ꓿ ꓮ ꓕꓯ ꓗꓶꓸˍ ꓟ ꓔꓯˍ ꓟꓲ ꓪꓴ-ꓢ ꓟꓽ ꓠꓲꓹ ꓠꓵ꓾ ꓪꓴ-ꓢ ꓟꓽ ꓧꓶꓽ꓿ ꓗꓶꓸˍ ꓟ ꓠꓬ ꓢ-ꓓꓯ ꓚꓳ ꓡ꓾ ꓗꓶꓸˍ ꓟ ꓐꓹ ꓐ ꓠꓬ ꓢ-ꓓꓯ ꓥ ꓕꓱ ꓡꓱ ꓐꓯˍ ꓥ꓿ ꓮ ꓕꓯ ꓗꓶꓸ ꓢꓴˍ ꓟꓲ ꓢ-ꓓꓯ ꓬꓲ ꓤ ꓠꓱ ꓥ ꓕꓱ ꓡꓱ ꓐꓯ ꓔ ꓥ꓿ ꓖꓳ ꓡꓱ ꓠꓬ ꓪꓴ-ꓢ ꓠꓬ ꓟꓽ ꓗꓶꓸ꓾ ꓮ ꓕꓯꓽ ꓟꓲ ꓟꓽ ꓗꓶꓸ꓾ ꓗꓶꓸ ꓟꓽ ꓐ ꓡ ꓥ꓿ ꓖꓳ ꓡꓱ ꓠꓬ ꓟꓽ ꓔꓱꓹˍ ꓟ ꓔꓯˍ ꓟꓲ ꓪꓴ-ꓢ ꓟꓽ ꓧꓶꓽˍ ꓟ ꓕꓱ ꓟ ꓑꓶꓸ ꓓꓴˍ ꓟꓲ ꓥꓳ ꓥ꓿ ꓡꓲ ꓫꓵꓽ ꓕꓲ ꓫꓵꓽ ꓪꓴ-ꓢ ꓟꓽ ꓐ ꓡ ꓟ꓾ ꓬ-ꓗꓴ 1 ꓕꓱ 13 ꓝꓲꓸ꓿ ꓥꓶˍ ꓟ ꓡꓰ ꓪꓴ-ꓢ ꓔꓯ ꓜꓻ ꓠꓬꓲ ꓟꓽ ꓐ ꓡ ꓡꓳ꓿ ꓮ ꓕꓯ ꓪꓴ-ꓢ ꓠꓬ ꓥꓶˍ ꓟ ꓡꓰ ꓮꓽ ꓟ ꓔꓯˍ ꓟꓲ ꓟꓽ ꓜꓻ ꓠꓬꓲ ꓣꓳ ꓥ꓿ ꓥꓶˍ ꓟ ꓡꓰ ꓪꓴ-ꓢ ꓔꓯ ꓜꓻ ꓠꓬꓲ ꓟꓽ ꓐ ꓡ ꓕꓲ ꓐꓯ ꓫꓵꓽ ꓥ꓿ ꓠꓲꓽ ꓢ-ꓓꓯ ꓡꓰ ꓬꓰ-ꓢꓴ ꓔꓯ ꓟꓬ ꓧꓪꓸ ꓜꓻ ꓠꓬꓲˍ ꓟꓲ ꓜꓻ ꓠꓬꓲ ꓐ ꓡ꓿ ꓟꓽ ꓐ ꓡ ꓥ꓿ ꓪꓴ-ꓢ ꓐꓯ ꓘꓶꓽ ꓣꓱꓽ ꓢꓲ ꓜꓻ ꓠꓬꓲˍ ꓟꓲ ꓟꓽ ꓐ ꓡ꓿ ꓪꓴ-ꓢ ꓔꓯ ꓠꓬ ꓥꓶˍ ꓟ ꓡꓰ ꓜꓻ ꓠꓬꓲ ꓟꓽ ꓐ ꓡ꓿ ꓝꓮꓲ ꓪꓴ-ꓢ ꓠꓬ ꓥꓶˍ ꓟ ꓡꓰ ꓮꓽ ꓟ ꓔꓯˍ ꓟꓲ ꓟꓽ ꓜꓻ ꓠꓬꓲ ꓕꓱ ꓡꓱ ꓐꓯˍ ꓥ꓿ ꓠꓬꓲ ꓣꓳ ꓕꓲ ꓗꓪ ꓠꓽ ꓔ ꓥꓳ ꓥ꓿ ꓙꓲ ꓟ ꓡꓯꓸ ꓔꓯ ꓙꓰ ꓛꓲ ꓥꓳ꓿